ꓮꓽ ꓙꓵ ꓢꓴ ꓧꓪꓸ ꓧꓪ ꓥ ꓡ꓿ ꓪꓴ-ꓢ ꓔꓯ ꓫꓸ ꓟꓳ꓿ ꓠꓬꓲꓸ ꓠꓬꓲ ꓕꓱ ꓕꓲ ꓠꓬꓲ ꓠꓬ ꓢꓲ ꓒꓽ ꓬꓰ-ꓢꓴ ꓙꓲ-ꓢꓴ ꓣꓳ ꓐꓱ ꓫꓵꓻ ꓢꓲ ꓢꓯꓸ ꓡ ꓟ ꓧꓪꓸ ꓡꓰˍ ꓟ ꓦꓬꓼ ꓠꓬꓲ ꓥ ꓡꓳ꓿ ꓢꓲ ꓒꓽ ꓬꓰ-ꓢꓴ ꓡꓰ ꯊꓱ ꓡꓱ ꓐꓯ ꓔ ꓡꓳ꓿ ꓥꓪ ꓘꓴ ꓜꓲ ꓞꓳ ꓠꓬ ꓮꓸ ꓛꓲ ꓕꓱ ꓟ ꓕꓲ ꓢꓲ ꓗꓪ ꓔꓷꓹˍ ꓥꓳ ꓕꓱ ꓡꓱ ꓐꓯ ꓔ ꓥ꓿ ꓡꓱ ꓠꓬꓲ ꓠꓬꓲꓸ ꓠꓬꓲ ꓮꓽ ꓙ ꓡꓯꓽ ꓘꓳ ꓠꓲꓹ ꓫꓵ ꓟ ꓠꓬ ꓬꓲ ꓪꓴꓸ ꓟ ꓘꓴ ꓜꓲ ꓞꓳ ꓐꓴ ꓫꓵꓽ ꓚꓱꓹ ꓕꓱ ꓟ ꓗꓪ ꓐꓰ ꓙꓻ ꓡꓯꓽ ꓘꓳ ꓠꓲꓹ ꓫꓵ ꓥ ꓥ꓿ ꓢꓲ ꓒꓽ ꓡꓰ ꓔꓶ ꓔ ꓟ ꓘꓴ ꓜꓲ ꓞꓳ ꓕꓱ ꓟ ꓠꓯꓸꓼ ꓗꓪ ꓔꓬ ꓟ ꓡ ꓞꓳ ꓐꓴ ꓮ ꓡꓲ ꓞꓳ ꓙꓳ ꓗꓷ ꓡ꓾ ꓮ ꓡꓲ ꓫꓱꓽ ꓗꓷ ꓡ꓾ ꓮ ꓡꓲ ꓢꓯꓸ ꓔꓬ ꓗꓷ ꓡ ꓐꓯˍ ꓟ ꓔꓯ ꓣꓳ ꓟꓸ ꓟꓲ ꓗꓪ ꓐꓰ ꓡꓳꓸ ꓠꓬꓲ ꓓꓴ ꓥꓳ꓿ ꓟ-ꓕꓲ ꓕꓳ ꓶ 16 ꓕꓱ 18 ꓝꓲꓸ ꓗꓪ ꓢꓲ ꓒꓽ ꓡꓰ ꓥꓪ ꓘꓴ ꓜꓲ ꓞꓳ ꓠꓬ ꓥꓪ ꓔꓶ ꓔ ꓬꓰ ꓥꓳ ꓐꓰ ꓕꓱ ꓡꓱ ꓐꓯˍ ꓟ ꓪꓴꓽ ꓟꓵ ꓟꓸ ꓟꓲ ꓟꓵ ꓧꓪꓸ ꓡꓰ ꓟꓽ ꓓ ꓕꓱ ꓡꓱ ꓐꓯˍ ꓟ ꓟꓸ ꓟꓲ ꓕꓱ ꓟ ꓬꓲ ꓟꓸ ꓔꓶ ꓠꓬ ꓢꓲ-ꓢ-ꓡꓰ ꓒꓲ-ꓡꓲ-ꓒꓲ ꓕꓱ ꓡꓱ ꓐꓯˍ ꓥ ꓥ꓿ ꓢꓲ-ꓢ-ꓡꓰ ꓒꓲ-ꓡꓲ-ꓒꓲ ꓕꓱ ꓟ ꓠꓬ ꓖ-ꓡꓲ-ꓡꓲ ꓟꓵ ꓪꓴꓸ ꓓꓵ ꓗꓪ ꓮ ꓠꓬꓲ ꓠꓬꓲ ꓐꓯˍ ꓠꓬ ꓖꓳ-ꓡꓯ ꓦꓬꓼ ꓐꓯˍ ꓟ ꓥ ꓪꓽ ꓚꓲ ꓓ-ꓟ-ꓢꓷ ꓗꓪ ꓙꓰˍ ꓟ ꓙ ꓖꓴ ꓑ ꓕꓲ ꓗꓪ ꓪꓽ ꓚꓲ ꓖꓳ-ꓡꓯ ꓦꓬꓼ ꓐꓯˍ ꓟ ꓶꓸ ꓪꓽ ꓚꓲ ꓖꓳ ꓟ ꓬꓲ ꓛꓲ ꓔꓲ ꓗꓪ ꓥ꓿ ꓮ ꓕꓯ ꓶꓸ ꓪꓽ ꓚꓲ ꓖꓳ ꓟ ꓗꓪ ꓖꓳ-ꓡꓯ ꓦꓬꓼ ꓐꓯˍ ꓟ ꓶꓸ ꓪꓽ ꓚꓲ ꓬꓲ ꓛꓲ ꓔꓲ ꓗꓪ ꓠꓬ ꓶꓸ ꓘꓴꓽ ꓕꓲ ꓘꓴꓽ ꓙꓳ ꓫꓵꓽ ꓥ ꓥ꓿ ꓶꓸ ꓘꓴꓽ ꓖꓳ ꓟ ꓗꓪ ꓠꓬ ꓬꓲ ꓘꓴ ꓕꓲ ꓘꓴ ꓘꓴˍ ꓥ ꓥ꓿ ꓠꓬꓲꓸ ꓠꓬꓲ ꓟ ꓦꓬꓼ ꓠꓬꓲ ꓗꓪ ꓠꓬ ꓬꓲ ꓘꓴ ꓖꓳ ꓟ ꓡꓳꓸ ꓟꓽ ꓟꓳ ꓥ꓿ ꓖꓳ ꓕꓯ ꓟ ꓦꓬꓼ ꓠꓬꓲ ꓥꓳ ꓐꓯ ꓠꓬ ꓬꓲ ꓘꓴ ꓮꓽ ꓠꓯꓸ ꓠꓯꓸ ꓗꓹ ꓟ ꓬꓲ ꓘꓴ ꓕꓲ ꓘꓴ ꓥ ꓢꓲ ꓠꓬꓲ ꓮꓽ ꓟ ꓥ ꓟꓲ ꓮ ꓟꓬ ꓛꓲ ꓠꓯꓸ ꓡ ꓐꓯˍ ꓟ ꓔꓯ ꓟꓽ ꓐ ꓡ꓿ ꓔꓯ ꓟꓽ ꓐ ꓡ ꓟ ꓑꓶꓸ ꓓꓴ ꓖꓳ ꓗꓪ ꓔꓬ ꓢꓴ ꓑ ꓕꓲ ꓑ ꓠꓶꓽ ꓗꓪ ꓔꓬ ꓢꓴ ꓠꓬ ꓮ ꓡꓲ ꓐꓯˍ ꓡꓳ ꓐꓯ ꓠꓬ ꓪꓴꓽ ꓟꓵꓽ ꓟꓸ ꓟꓲ ꓟꓵꓽ ꓗꓪ ꓙꓰˍ ꓟ ꓙ ꓖꓴ ꓥ ꓕꓱ ꓡꓱ ꓐꓯˍ ꓫꓵꓽ꓿ ꓮ ꓕꓯ ꓢꓲ ꓒꓽ ꓬꓰ-ꓢꓴ ꓠꓬ ꓖꓳ ꓗꓪ ꓖꓳ ꓕꓲ ꓔꓳꓸ ꓗꓪ ꓛꓲ ꓢꓲ ꓠꓬꓲ ꓬꓲ ꓛꓳꓽ ꓒꓯꓹ ꓐꓴ ꓔꓯ ꓥꓪ ꓠꓬ ꓮꓽ ꓟ ꓥ ꓡ꓾ ꓡ ꓞꓳ ꓮ ꓡꓲ ꓐꓯ ꓔꓬ ꓡ ꓕꓱ ꓡꓱ ꓠ ꓠꓬꓲˍ ꓕꓯ ꓕꓲ ꓐꓱ ꓐꓯ ꓠꓬ ꓟꓷꓽ ꓠꓷꓹ ꓝꓸ ꓢꓴ ꓥ ꓐꓯˍ ꓙꓳ꓾ ꓕꓲ ꓐꓱ ꓐꓯ ꓠꓬ ꓬꓲ-ꓡꓲ-ꓬ ꓥ ꓐꓯˍ ꓙꓳ ꓥ꓿ ꓡꓯꓸ ꓟꓲ ꓒꓲ ꓕꓱ ꓡꓱ ꓐꓯ ꓠꓬ ꓠꓴ ꓠꓬ ꓪꓴ-ꓢ ꓬꓲ ꓤ ꓟꓲ-ꓢ-ꓬ ꓬꓰ-ꓢꓴ ꓙꓲ-ꓢꓴ ꓥ ꓡꓳ꓿ ꓬꓲ ꓡꓰ ꓕꓱ ꓡꓱ ꓒꓳꓹ ꓖꓶˍ ꓟ ꓑꓶꓸ ꓓꓴ ꓬꓰ-ꓢꓴ ꓡꓰ ꓐꓯ ꓠꓬ ꓮꓸ ꓛꓲ ꓕꓱ ꓟ ꓕꓯꓽ ꓢꓲ ꓗꓪ ꓥꓪ ꓘꓴ ꓜꓲ ꓞꓳ ꓥꓪ ꓔꓶ ꓔ ꓬꓰ ꓥꓳ ꓕꓱ ꓡꓱ ꓐꓯ ꓫꓵ꓿ ꓪꓴꓽ ꓟꓵꓽ ꓫꓵꓻ ꓟꓵꓽ ꓕꓱ ꓟ ꓔꓯ ꓧꓪꓸ ꓡꓰˍ ꓟ ꓘꓴ ꓜꓲ ꓞꓳ ꓥꓳ꓿ ꓪꓴꓽ ꓟꓵꓽ ꓬꓲ ꓪꓽ ꓠꓬꓲˍ ꓟ ꓠꓬ ꓥꓪ ꓘꓴ ꓜꓲ ꓞꓳ ꓔꓯ ꓐꓬ ꓡꓰ ꓝꓲ ꓟꓽ ꓐ ꓡ ꓕꓱ ꓡꓱ ꓐꓯ ꓫꓵ꓿ ꓖꓳ ꓡꓱ ꓠꓬꓲ ꓖꓳ ꓗꓪ ꓘꓴ ꓜꓲ ꓞꓳ ꓖꓳ ꓟ ꓔꓯ ꓠꓬ ꓮ-ꓘ-ꓡꓲ-ꓢꓲ-ꓬ ꓕꓱ ꓡꓱ ꓣꓱꓽ ꓔ ꓥ ꓥ꓿ ꓖꓳ ꓕꓲ ꓘꓶꓽ ꓟ ꓮ-ꓗ-ꓡꓯ-ꓢꓲ-ꓬ꓿ ꓮ ꓕꓯ ꓮ-ꓗ-ꓡꓯ-ꓢꓲ-ꓬ ꓐꓯˍ ꓟ ꓕꓱ ꓕꓲ ꓘꓶꓽ ꓔꓯ ꓣꓳ ꓡꓳꓸ ꓠꓬꓲ ꓕꓯ ꓮꓸ ꓫꓵ ꓮꓸ ꓫꓵ ꓗꓪ ꓣꓱꓽ ꓔ ꓐꓯ ꓕꓯ ꓠꓬ ꓘꓶꓽ ꓫꓵꓽ ꓡꓱ ꓗꓪ ꓟꓲ ꓣꓱꓽ ꓔ ꓥ ꓥ꓿ ꓘꓶꓽ ꓫꓵꓽ ꓡꓱ ꓗꓪ ꓟ ꓘꓶꓽ ꓫꓵꓽ ꓡꓱ ꓕꓳ ꓶ ꓦꓲ-ꓐꓬꓱ ꓥꓳꓽ ꓗꓪ ꓐꓳ ꓔ ꓟ ꓢꓲꓽ ꓫꓬ ꓕꓳ ꓶ ꓕꓱ ꓟ ꓔꓯ ꓦꓲ-ꓡꓲ ꓥꓳꓽ ꓗꓪ ꓡꓶꓸ ꓗꓷ ꓔ ꓟ ꓠꓬ ꓡꓽ ꓞꓳ 70 ꓣꓳ ꓡꓰ ꓡꓶꓸ ꓔ ꓥ ꓥ꓿ ꓬꓹ-ꓡꓲ-ꓢ-ꓓ꓾ ꓬꓲ-ꓙꓲ ꓟꓵꓽ ꓗꓪ ꓟ ꓬꓹ-ꓡꓲ-ꓢ-ꓓ꓾ ꓬꓲ-ꓡꓲ-ꓢ-ꓓ ꓡꓰ ꓔꓶ ꓔ ꓟ ꓡꓳ ꓒꓱ ꓖꓳ ꓕꓲ ꓟ ꓗꓪ ꓔꓬ ꓢꓲ ꓠꓬꓲ 70 ꓣꓳ ꓜꓲꓼ ꓡꓯꓽ ꓘꓳ ꓢꓲ ꓠꓬꓲ ꓟꓸ ꓟꓲ ꓕꓱ ꓟ ꓡꓶꓸ ꓔ ꓟ ꓑꓶꓸ ꓓꓴ ꓢꓯꓸ-ꓔꓴ-ꓙꓬꓴ ꓕꓱ ꓡꓱ ꓐꓯ ꓔ ꓥ ꓥ꓿ ꓢꓯꓸ-ꓔꓴ-ꓙꓬꓴ ꓐꓯˍ ꓟ ꓕꓳ ꓶ ꓕꓱ ꓟ ꓗꓪ ꓮꓽ ꓠꓱ ꓕꓯ ꓟꓳ-ꓫꓲ ꓦꓬꓼ ꓠꓬꓲ ꓗꓪ ꓬꓲ-ꓢꓷ-ꓡꓰ ꓐꓴ ꓡꓲ ꓛꓲ ꓟꓵꓽ ꓗꓪ ꓜꓲꓼ ꓡꓯꓽ ꓘꓳˍ ꓟ ꓬꓲ ꓔꓶ ꓬꓲ ꓪꓽ ꓕꓲ ꓠꓲꓹ ꓕꓲ ꓪꓺꓼ ꓪꓴ-ꓢ ꓔꓯ ꓪꓴꓸ ꓓꓵ ꓕꓱ ꓢꓲ ꓜꓲꓼ ꓡꓯꓽ ꓘꓳˍ ꓟ ꓕꓱ ꓟ ꓔꓯ ꓮ-ꓗ-ꓡꓯ-ꓢꓲ-ꓬ ꓕꓱ ꓡꓱ ꓐꓯ ꓔ ꓥ ꓥ꓿ ꓖꓳ ꓡꓱ ꓥ ꓟꓲ ꓘꓴ ꓜꓲ ꓞꓳ ꓐꓰ ꓟꓽ ꓡꓶꓸ ꓔ ꓥ꓿ ꓮ-ꓗ-ꓡꓯ-ꓢꓲ-ꓬ ꓠꓬ ꓐꓯ ꓔ ꓥꓳ꓾ ꓘꓴ ꓜꓲ ꓞꓳ ꓠꓬ ꓟꓽ ꓡꓶꓸ ꓔ꓿ ꓜꓲꓼ ꓡꓯꓽ ꓘꓳˍ ꓟ ꓕꓱ ꓡꓱ ꓐꓯ ꓫꓵꓽ ꓥ꓿ ꓪꓴ-ꓢ ꓟꓲ ꓗꓪ ꓐꓰ ꓕꓱ ꓡꓱ ꓜꓲꓼ ꓡꓯꓽ ꓘꓳˍ ꓟ ꓬꓲ ꓜꓴ ꓝꓮꓲ ꓠꓬ ꓘꓶꓽ ꓫꓵꓽ ꓛꓲ ꓦꓬꓼ ꓠꓬꓲ ꓛꓲ ꓡ ꓕꓯ ꓬꓲ-ꓢꓷ-ꓡꓰ ꓐꓴ ꓠꓬ ꓜꓲꓼ ꓦꓲ ꓗꓪ ꓪꓴꓸ ꓓꓵ ꓕꓵꓼˍ ꓥ ꓥ꓿ ꓜꓲꓼ ꓦꓲ ꓐꓯ ꓔꓯ ꓢꓷꓸˍ ꓥꓳ ꓥ꓾ ꓢꓯꓸ-ꓠꓽ-ꓖꓽ ꓐꓯˍ ꓟ ꓥ꓿ ꓢꓯꓸ-ꓠꓽ-ꓖꓽ ꓐꓯˍ ꓟ ꓠꓬ ꓜꓲꓼ ꓦꓲ ꓕꓱ ꓟ ꓠꓬ ꓬꓴ-ꓔ ꓡ ꓞꓳ 40 ꓣꓳ ꓮ ꓠꓬꓲ 30 ꓣꓳ ꓗ ꓑꓳꓸ ꓕꓱ ꓡꓱ ꓙꓳˍ ꓐꓷˍ ꓠꓬ ꓜꓲꓼ ꓦꓲ ꓕꓱ ꓟ ꓫꓬꓹ ꓠꓹ ꓟ ꓙꓳˍ ꓥ ꓥ꓿ ꓮ ꓡꓲ ꓐꓯ ꓠꓬ ꓙꓲ-ꓣꓴ-ꓢ-ꓡꓱ ꓗꓪ ꓡꓰ ꓙꓲ ꓟꓽ ꓐ ꓡ ꓠꓲꓸ ꓐꓯꓼ ꓟꓵꓽ ꓗꓪ ꓔꓬ ꓢꓴ ꓠꓲꓸ ꓐꓯꓼ ꓔꓶꓸ ꓗꓪ ꓔꓬ ꓢꓴ ꓠꓬ ꓙꓲ-ꓣꓴ-ꓢ-ꓡꓱ ꓢꓲꓽ ꓫꓬ ꓦꓲ ꓗꓪ ꓙꓲ ꓟꓽ ꓐ ꓡ ꓑꓳꓸ ꓓꓴ ꓜꓲꓼ ꓦꓲ ꓗꓪ ꓪꓴꓸ ꓓꓵ ꓕꓵꓼˍ ꓥ꓿ ꓜꓲꓼ ꓦꓲ ꓕꓱ ꓟ ꓔꓯ ꓥ ꓟꓲ ꓮ-ꓗ-ꓡꓷ-ꓢꓲ-ꓬ ꓕꓱ ꓡꓱ ꓐꓯ ꓗꓷ ꓔ ꓥ ꓥ꓿ ꓖꓳ ꓡꓱˍ ꓟꓲ ꓘꓴ ꓜꓲ ꓞꓳ ꓐꓰ ꓟꓽ ꓡꓶꓸ ꓗꓷ ꓔ ꓥ꓿ ꓜꓲꓼ ꓦꓲ ꓕꓱ ꓡꓱ ꓡꓶꓸ ꓗꓷ ꓔ ꓥ꓿ ꓖꓳ ꓡꓱˍ ꓟꓲ ꓢꓲ ꓒꓽ ꓬꓰ-ꓢꓴ ꓡꓰ ꓥꓪ ꓘꓴ ꓜꓲ ꓞꓳ ꓥꓪ ꓔꓶ ꓔ ꓬꓰ ꓥꓳ ꓐꓯˍ ꓟ ꓕꓱ ꓕꓲ ꓘꓶꓽ ꓠꓬ ꓘꓴ ꓜꓲ ꓞꓳ ꓐꓰ ꓐꓯˍ ꓟ ꓬꓲ ꓪꓴꓸ ꓕꓲ ꓘꓶꓽ ꓥ꓿ ꓮ ꓕꓯ ꓕꓱ ꓟ ꓗꓸ ꓠꓯꓸ ꓝꓲ ꓓꓴ ꓕꓳ ꓶ ꓗꓪ ꓣꓳ ꓡꓳꓸ ꓠꓬꓲ ꓕꓯ ꓘꓴ ꓜꓲ ꓞꓳ ꓙꓳ ꓡ ꓔ ꓑꓳꓸ ꓥ ꓟꓲ ꓘꓴ ꓜꓲ ꓞꓳ ꓬꓰ-ꓢꓴ ꓟꓲ ꓗꓪ ꓐꓰ ꓜꓲꓼ ꓡꓯꓽ ꓘꓳˍ ꓟ ꓬꓰ-ꓢꓴ ꓟꓲ ꓗꓪ ꓐꓰ ꓪꓴ-ꓢ ꓔꓯ ꓪꓴꓸ ꓓꓵ ꓕꓵꓼ ꓫꓱꓸ ꓖꓶ ꓓꓳꓹ ꓟꓳ ꓟꓲ ꓓꓳ ꓖꓶ ꓕꓱ ꓡꓱ ꓬꓰˍ ꓟ ꓬꓲ ꓔꓶꓸ ꓜꓲꓼ ꓡꓯꓽ ꓘꓳˍ ꓟ ꓕꓱ ꓟ ꓔꓯ ꓠꓬ ꓘꓴ ꓜꓲ ꓞꓳ ꓕꓱ ꓡꓱ ꓐꓯˍ ꓥ ꓥ꓿ ꓖꓳ ꓡꓱ ꓠꓬꓲ ꓣꓳ ꓡꓲ ꓢꓴ ꓥꓳꓽ ꓗꓪ ꓘꓴ ꓜꓲ ꓞꓳ ꓐꓯˍ ꓕꓯ ꓪꓽ ꓘꓴ ꓦꓲ ꓔꓯ ꓐꓯ ꓫꓵꓽ ꓟꓽ ꓥ꓿ ꓪꓽ ꓘꓴ ꓦꓲ ꓕꓱ ꓟ ꓠꓬ ꓘꓴ ꓜꓲ ꓞꓳ ꓟꓽ ꓥ꓿ ꓜꓲꓼ ꓡꓯꓽ ꓘꓳ ꓔꓶꓸ ꓘꓴ ꓜꓲ ꓞꓳ ꓐꓴ ꓬꓰ-ꓢꓴ ꓟꓲ ꓗꓪ ꓐꓰ ꓘꓴ ꓔ ꓟ ꓡ ꓞꓳ꓿ ꓮꓸ ꓫꓵ ꓑꓶꓸ ꓓꓴ ꓐꓯ ꓠꓬ ꓮ-ꓗ-ꓡꓷ-ꓢꓲ-ꓬ ꓐꓯˍ ꓟ ꓕꓱ ꓕꓲ ꓘꓶꓽ ꓠꓬ ꓣꓳ ꓚꓲ ꓛꓬ ꓣꓳ ꓞꓳ ꓙꓳ ꓔꓬ ꓟ ꓗꓪ ꓐꓰ ꓠꓯ ꓞꓲ ꓠꓯ ꓕꓳꓽ ꓟ ꓗꓪ ꓞꓳ ꓙꓳ ꓔꓬ ꓟ ꓗꓪ ꓐꓰ ꓥꓳ ꓡꓳꓸ ꓓꓴ ꓟꓽ ꓙꓳ ꓙꓳ ꓠꓲꓽ ꓛꓳ ꓑꓸ ꓣꓱꓽ ꓢꓲ ꓠꓬꓲ ꓞꓳ ꓙꓳ ꓔꓬ ꓟ ꓗꓪ ꓐꓰ ꓬꓰ-ꓢꓴ ꓡꓰ ꓘꓴ ꓔ ꓫꓵꓽ ꓥ꓿ ꓠꓬꓲ ꓟꓳꓻ ꓓꓴ ꓤ ꓠꓱ ꓣꓱꓽ ꓠꓹ ꓟ꓾ ꓪꓴ-ꓢ ꓤ ꓠꓱ ꓣꓱꓽ ꓠꓹ ꓟ꓾ ꓪꓴ-ꓢ ꓔꓯ ꓟꓲ ꓓꓳꓽ ꓖꓶ ꓠꓹ ꓟ꓾ ꓪꓴ-ꓢ ꓟꓲ ꓓꓳꓽ ꓓꓳ ꓡ ꓝꓲ ꓠꓹ ꓟ꓾ ꓣꓳ ꓔꓯ ꓜꓲꓼ ꓡꓯꓽ ꓘꓳ ꓢꓲ ꓪꓴ-ꓢ ꓔꓯ ꓪꓴꓸ ꓓꓵ ꓕꓱꓼ ꓠꓹ ꓟ ꓘꓴ ꓔ ꓟ ꓡ ꓞꓳ꓾ ꓘꓴ ꓜꓲꓼ ꓔ ꓟ ꓡ ꓞꓳ ꓥ꓿ ꓚꓲ ꓥꓳꓽ ꓗꓪˍ ꓟꓲ ꓮ-ꓘꓡꓯ-ꓢꓲ-ꓬ ꓐꓯ ꓠꓬ ꓘꓴ ꓜꓲꓼ ꓔ ꓟ ꓡ ꓞꓳ ꓕꓱ ꓡꓱ ꓐꓯ꓾ ꓣꓳꓽ ꓥꓳꓽ ꓗꓪˍ ꓟꓲ ꓘꓴ ꓜꓲꓼ ꓔ ꓟ ꓡ ꓞꓳ꓾ ꓘꓴ ꓜꓲ ꓞꓳ ꓕꓱ ꓡꓱ ꓐꓯˍ ꓟ ꓠꓬ ꓚꓲ ꓥꓳꓽ ꓐꓰ ꓮꓽ ꓘꓶꓸ ꓪꓽ ꓥ ꓔꓯ ꓕꓲ ꓘꓶꓽ ꓟ꓿ ꓖꓳ ꓡꓱ ꓢꓲ ꓠꓬꓲ ꓘꓴ ꓜꓲ ꓞꓳ ꓐꓯˍ ꓟ ꓕꓱ ꓕꓲ ꓘꓶꓽ ꓠꓬ ꓪꓽ ꓘꓴ ꓦꓲ ꓟꓽ ꓥ꓿ ꓪꓴ-ꓢ ꓔꓯ ꓪꓴꓸ ꓓꓵ ꓕꓵꓼ ꓢꓴ ꓬꓰ-ꓢꓴ ꓔꓯ ꓦ ꓡꓱ ꓢꓴ ꓐꓴ ꓜꓲꓼ ꓡꓯꓽ ꓘꓳˍ ꓟ ꓬꓲ ꓔꓶꓸ ꓕꓱ ꓟ ꓔꓯ ꓐꓯˍ ꓥ ꓥ꓿ ꓖꓳ ꓡꓱ ꓠꓬ ꓕꓱ ꓡꓱ ꓕꓳ ꓶ 11 ꓕꓱ 18 ꓝꓲꓸ ꓗꓪ ꓠꓬ ꓕꓱ ꓡꓱ ꓐꓯ ꓔ ꓥ꓿ ꓠꓴ ꓪꓽ ꓪꓽ ꓘꓴ ꓦꓲ ꓗꓪ ꓜꓲꓼ ꓡꓯꓽ ꓘꓳˍ ꓕꓯ ꓕꓱ ꓡꓱ ꓐꓯ ꓔ ꓫꓵꓽ ꓥ꓿ ꓠꓴ ꓪꓽ ꓪꓽ ꓘꓴ ꓦꓲ ꓗꓪ ꓜꓲꓼ ꓡꓯꓽ ꓘꓳˍ ꓕꓯ꓾ ꓕꓯ ꓜꓲꓼ ꓡꓯꓽ ꓘꓳˍ ꓕꓯ ꓕꓱ ꓟ ꓠꓬ ꓘꓴ ꓜꓲ ꓞꓳ ꓗꓪ ꓜꓲꓼ ꓡꓯꓽ ꓘꓳˍ ꓕꓯ ꓕꓱ ꓡꓱ ꓐꓯ ꓫꓵꓽ꓿ ꓘꓴ ꓜꓲ ꓞꓳ ꓗꓪ ꓜꓲꓼ ꓡꓯꓽ ꓘꓳˍ ꓕꓯ ꓐꓯ ꓕꓯ ꓪꓽ ꓘꓴ ꓦꓲ ꓕꓱ ꓟ ꓗꓪ ꓜꓲꓼ ꓡꓯꓽ ꓘꓳˍ ꓟ ꓔꓯ ꓐꓯ ꓫꓵꓽ꓿ ꓖꓳ ꓡꓱ ꓧꓪꓽ ꓒꓴ ꓥꓳꓽ ꓗꓪ ꓠꓬ ꓛꓬꓸ ꓐꓯ ꓠꓬ ꓪꓽ ꓘꓴ ꓦꓲ ꓖꓶ ꓛꓬꓸ꓾ ꓘꓴ ꓜꓲ ꓞꓳ ꓟ ꓖꓶ ꓛꓬꓸ ꓔꓲ ꓔ ꓫꓵꓽ꓿ ꓣꓳ ꓡꓲ ꓢꓴ ꓥꓳꓽ ꓗꓪ ꓠꓬ ꓪꓽ ꓘꓴ ꓦꓲ ꓐꓯˍ ꓟ ꓠꓬ ꓦꓲ ꓕꓱ ꓟ ꓔꓯ ꓐꓯ ꓫꓵꓽ꓿ ꓜꓲꓼ ꓡꓯꓽ ꓘꓳˍ ꓟ ꓬꓲ ꓔꓶ꓿ ꓘꓴ ꓜꓲ ꓞꓳ ꓐꓯ ꓠꓬ ꓕꓱ ꓗꓪ ꓜꓲꓼ ꓔꓬ ꓟ ꓡ ꓞꓳ ꓔꓯ ꓐꓯ ꓫꓵꓽ꓿ ꓝꓮꓲ ꓠꓬ ꓪꓽ ꓘꓴ ꓦꓲ ꓟꓽ ꓙꓳ ꓟ ꓦꓬꓼ ꓠꓬꓲ ꓗꓪ ꓡꓰ ꓬꓰˍ ꓐꓯ ꓕꓯ ꓦꓲ ꓗꓪ ꓜꓲꓼ ꓡꓯꓽ ꓘꓳˍ ꓥ ꓥ꓿ ꓠꓱ ꓟ ꓦꓬꓼ ꓠꓬꓲ ꓗꓪ ꓬꓲ ꓪꓴꓸ ꓟ ꓦꓬꓼ ꓠꓬꓲ ꓗꓪ ꓡꓳꓸ ꓠꓬꓲ ꓕꓯ ꓣꓳ-ꓟ ꓕꓳ ꓶ 16 ꓕꓱ 5 ꓝꓲꓸ ꓗꓪˍ ꓟꓲ ꓕꓱ ꓡꓱ ꓐꓯ ꓔ ꓥ꓿ ꓬꓲ ꓪꓽ ꓦꓲ ꓗꓪ ꓜꓲꓼ ꓡꓯꓽ ꓘꓳˍ ꓟ ꓘꓴ ꓜꓲ ꓞꓳ ꓕꓱ ꓡꓱ ꓐꓯ ꓫꓵꓽ꓿ ꓦꓲ ꓗꓪ ꓜꓲꓼ ꓡꓯꓽ ꓘꓳˍ ꓟ ꓘꓴ ꓜꓲ ꓞꓳ꓿ ꓘꓴ ꓜꓲ ꓞꓳ ꓠꓬ ꓦꓲ ꓘꓴꓽ ꓗꓪ ꓜꓲꓼ ꓡꓯꓽ ꓘꓳ ꓢꓲ ꓪꓴ-ꓢ ꓔꓯ ꓫꓱꓸ ꓖꓶ꓾ ꓟꓸ ꓟꓲ ꓢꓳ ꓪꓽ ꓘꓴ ꓫꓱꓸ ꓖꓶ꓾ ꓪꓴ-ꓢ ꓔꓯ ꓟꓲ ꓓꓳꓽ ꓖꓶ ꓕꓱ ꓡꓱ ꓬꓰ ꓔꓬ ꓥ ꓥ꓿ ꓝꓮꓲ ꓠꓬ ꓕꓱ ꓡꓱ ꓕꓳ ꓶ 16 ꓕꓱ 19 ꓝꓲꓸ ꓗꓪˍ ꓟꓲ ꓕꓱ ꓡꓱ ꓐꓯ ꓔ꓿ ꓬ-ꓚꓲ ꓡ ꓐꓰ ꓑꓷ ꓚꓲ ꓡ ꓬꓲ ꓪꓽ ꓦꓲ ꓗꓪ ꓜꓲꓼˍ ꓟ ꓘꓴ ꓜꓲ ꓞꓳ ꓕꓱ ꓡꓱ ꓐꓯ ꓫꓵꓽ꓿ ꓬ-ꓚꓲ ꓡ ꓐꓰ ꓑꓷ ꓚꓲ ꓡ ꓦꓲ ꓗꓪ ꓜꓲꓼ ꓔꓬ ꓟ ꓡ ꓞꓳ ꓔꓯˍ ꓟꓲ ꓘꓴ ꓜꓲ ꓞꓳ ꓕꓱ ꓡꓱ ꓐꓯ ꓫꓵꓽ꓿ ꓬ-ꓚꓲ ꓡ ꓑꓷ ꓚꓲ ꓡ ꓦꓲ ꓔꓯ ꓘꓴ ꓜꓲ ꓞꓳ ꓐꓯˍ ꓟ ꓟꓽ ꓥ꓿ ꓖꓳ ꓗꓪ ꓦ ꓡꓱ ꓢꓴ ꓐꓴ ꓜꓲꓼ ꓔꓬ ꓟ ꓔꓯ ꓘꓴ ꓜꓲ ꓞꓳ ꓕꓱ ꓡꓱ ꓐꓯˍ ꓥ ꓥ꓿ ꓮ ꓕꓯ ꓦ ꓡꓱ ꓢꓴ ꓐꓴ ꓮ ꓕꓯ ꓜꓲꓼ ꓡꓯꓽ ꓘꓳˍ ꓐꓯ ꓠꓬ ꓠꓬꓲꓸ ꓠꓬꓲ ꓕꓱ ꓕꓲ ꓠꓬꓲ ꓟ ꓥꓳ ꓥ꓿ ꓝꓲ ꓓꓴ ꓕꓳ ꓶ 20 ꓕꓱ 7 ꓝꓲꓸ ꓗꓪ ꓣꓳ ꓡꓳꓸ ꓠꓬꓲ ꓕꓯ ꓕꓲ ꓠꓽ ꓗꓪ ꓬꓲ ꓪꓴꓸ ꓕꓲ ꓠꓬꓲ꓾ ꓕꓲ ꓠꓽ ꓗꓪ ꓬꓲ ꓪꓴꓸ ꓕꓲ ꓠꓬꓲ ꓐꓯ ꓕꓯ ꓠꓬꓲꓸ ꓠꓬꓲ ꓕꓱ ꓕꓲ ꓠꓬꓲ ꓟ ꓥꓳ꓿ ꓢꓲ ꓒꓽ ꓬꓰ-ꓢꓴ ꓙꓲ-ꓢꓴ ꓫꓵꓻ ꓢꓲ ꓢꓯꓸ ꓡ ꓟ ꓦꓬꓼ ꓠꓬꓲ꓾ ꓠꓲꓽ ꓢ ꓓꓯꓼ ꓔꓯ ꓧꓪꓸ ꓡꓰ ꓟ ꓦꓬꓼ ꓠꓬꓲ꓾ ꓕꓱ ꓕꓲ ꓠꓬꓲ ꓗꓪ ꓬꓰ-ꓢꓴ ꓟꓲ ꓗꓪ ꓐꓰ ꓘꓴ ꓢꓲ ꓜꓲꓼ ꓔ ꓟ ꓡ ꓞꓳ ꓐꓴ ꓠꓬ ꓕꓲ ꓠꓲꓹ ꓕꓲ ꓪꓽ ꓜꓲꓼ ꓡꓯꓽ ꓘꓳ ꓢꓲ ꓠꓬꓲ ꓪꓴ-ꓢ ꓔꓯ ꓟꓲ ꓓꓳꓽ ꓖꓶ꓾ ꓟꓸ ꓟꓲ ꓢꓳ ꓪꓽ ꓘꓴ ꓪꓴ-ꓢ ꓔꓯ ꓪꓴꓸ ꓓꓵ ꓕꓱ ꓕꓱ ꓡꓱ ꓬꓰ ꓔꓬ ꓥ꓿ ꓝꓮꓲ ꓠꓬ ꓝꓲ ꓓꓴ ꓕꓳ ꓶ 12 ꓕꓱ 12 ꓝꓲꓸ ꓗꓪ ꓡꓳꓸ ꓠꓬꓲ ꓕꓯˍ ꓟꓲ ꓝꓲ ꓓꓴ ꓒꓰ-ꓕꓱ ꓔꓯ ꓠꓬ ꓞꓳꓹ ꓢꓲ ꓠꓬꓲ ꓐꓱ ꓓꓴꓽ ꓗꓪ ꓐꓱ ꓔ ꓥ꓿ ꓐꓱ ꓓꓴꓽ ꓗꓪ ꓐꓱ ꓔ ꓔꓯ ꓩꓴ-ꓡꓲ ꓮ-ꓖꓶ-ꓣꓲ-ꓑ ꓡꓰ ꓫꓬꓹ ꓖꓶ ꓕꓲ ꓠꓬꓲ ꓠꓬ ꓢꓰꓼ ꓓꓴ ꓬꓰ ꓔ ꓫꓵꓽ꓿ ꓬꓲ ꓔꓯ ꓡꓳꓸ ꓢꓴ ꓟꓯꓼ ꓥ ꓟꓲ 16 ꓣꓳ ꓙꓳˍ ꓫꓵꓽ꓿ 4 ꓣꓳ ꓟ ꓕꓲ ꓩꓴ꓾ 4 ꓣꓳ ꓟ ꓕꓲ ꓩꓴ ꓕꓱ ꓡꓱ ꓡꓳꓸ ꓔꓬ ꓢꓴ ꓙꓳˍ ꓫꓵꓽ꓿ ꓪꓴꓸ ꓡꓰ ꓟꓲ ꓢ ꓘꓪ ꓕꓯ ꓟꓴꓽ ꓗꓪ ꓝꓲ ꓓꓴ ꓡꓰ ꓒꓲ-ꓕꓱ ꓔꓯ ꓐꓱ ꓓꓴꓽ ꓗꓪ ꓐꓰ ꓚꓬꓴ ꓙ ꓢꓲ ꓠꓬꓲ ꓐꓱ ꓓꓴꓽ ꓗꓪ ꓐꓰ ꓓꓳ ꓙꓰꓳ꓾ ꓧꓳꓽ ꓓꓳ ꓙꓰꓳ꓿ ꓕꓯ ꓟꓸ ꓫꓵꓽ ꓑꓶꓸ ꓓꓴ ꓥ ꓐꓯ ꓠꓬ ꓟꓸ ꓟꓲ ꓝꓲꓸ ꓗꓪ ꓣꓳ ꓡꓳꓸ ꓠꓬꓲ ꓕꓯ ꓝꓲ ꓓꓴ ꓕꓳ ꓶ 12 ꓕꓱ 12 ꓝꓲꓸ ꓗꓪ ꓐꓯ ꓕꓯ ꓬꓳ-ꓦ ꓟ-ꓘꓳ ꓬꓲ ꓟꓹ ꓟ ꓟ-ꓡꓲ ꓦꓲ ꓗꓪ ꓮꓽ ꓟꓬꓹ ꓣꓳ ꓜꓲꓼ ꓢꓲ ꓠꓬꓲ ꓪꓽ ꓘꓴ ꓔꓬ ꓥ ꓓꓴ꓿ ꓮꓽ ꓟ ꓔꓯ ꓘꓴ ꓖꓶ ꓔꓯ ꓐꓯ ꓕꓯ ꓒꓲ-ꓕꓱ ꓐꓱ ꓶ ꓪꓽ ꓘꓴ ꓙ ꓔꓬ ꓫꓵꓽ꓿ ꓖꓳ ꓡꓱ ꓠꓬꓲ ꓦ ꓡꓱ ꓢꓴ ꓐꓴ ꓠꓬ ꓪꓽ ꓘꓴ ꓠꓹ ꓟ ꓟꓲ ꓜꓲꓼ ꓡꓯꓽ ꓘꓳ ꓠ ꓗꓹ꓾ ꓪꓴ-ꓢ ꓔꓯ ꓫꓱꓸ ꓖꓶ ꓟꓲ ꓓꓳꓽ ꓖꓶ ꓠꓹ ꓟ ꓟꓲ ꓜꓲꓼ ꓡꓯꓽ ꓘꓳ ꓠ ꓗꓹ ꓥ꓿ ꓕꓲ ꓠꓲꓹ ꓕꓲ ꓪꓽ ꓪꓴ-ꓢ ꓔꓯ ꓫꓱꓸ ꓖꓶ ꓪꓴꓸ ꓓꓵ ꓕꓱꓼ ꓠ ꓗꓹ ꓥ꓿ ꓟ-ꓕꓲ ꓕꓳ ꓶ 18 ꓕꓱ 20 ꓝꓲꓸ ꓗꓪ ꓠꓬ ꓕꓱ ꓡꓱ ꓐꓯ ꓔ꓿ ꓡ ꓞꓳ ꓠꓬꓲ ꓢ ꓣꓳ ꓥꓪ ꓟꓲ ꓗꓪ ꓐꓰ ꓜꓲꓼ ꓡꓯꓽ ꓘꓳ ꓠꓬ ꓥꓪ ꓟꓲ ꓖꓳ ꓗꓪ ꓔꓬ ꓥꓳ ꓓꓴ꓿ ꓝꓮꓲ ꓟ-ꓕꓲ ꓕꓳ ꓶ 18 ꓕꓱ 19 ꓝꓲꓸ ꓗꓪ ꓐꓯˍ ꓟ ꓠꓬ ꓡ ꓞꓳ ꓠꓬꓲ ꓣꓳ ꓧꓳꓹ ꓡꓯꓽ ꓘꓳ ꓪꓽ ꓡꓯꓽ ꓘꓳ ꓢꓲ ꓕꓲ ꓠꓲꓹ ꓕꓲ ꓪꓽ ꓶꓼ ꓓꓰꓽˍ ꓠꓬ ꓠꓴ ꓪꓽ ꓶꓼ ꓓꓰꓽˍ ꓟ ꓒꓬꓱꓼ ꓡ ꓥꓳ ꓓꓴ꓿ ꓕꓱ ꓡꓱ ꓐꓯ ꓔ ꓫꓵꓽ꓿ ꓜꓲꓼ ꓡꓯꓽ ꓘꓳ ꓢꓲ ꓠꓬꓲ ꓶꓼ ꓓꓰꓽ ꓠ ꓗꓹ ꓪꓽ ꓘꓴ ꓠ ꓗꓹ꓿ ꓣꓳ ꓕꓲ ꓠꓲꓹ ꓕꓲ ꓪꓽ ꓜꓲꓼ ꓡꓯꓽ ꓢꓲ ꓪꓽ ꓘꓴˍ ꓠꓬ ꓬꓰ-ꓢꓴˍ ꓟꓲ ꓣꓳ ꓐꓰ ꓔꓬ꓾ ꓣꓳ ꓶꓼ ꓓꓰꓽˍ ꓟ ꓔꓯˍ ꓟꓲ ꓬꓲ ꓓꓽ ꓔꓳꓹ ꓖꓶˍ ꓥꓳ꓿ ꓕꓱ ꓡꓱ ꓐꓯ ꓔ ꓥ꓿ ꓮ ꓕꓯ ꓘꓴ ꓜꓲ ꓞꓳ ꓕꓱ ꓟ ꓠꓬ ꓬꓲ ꓔꓶꓸ ꓟꓲ ꓙꓳ ꓠ ꓗꓹ ꓥ ꓥ꓿ ꓮ ꓟꓶ ꓕꓲ ꓡ ꓞꓳ ꓕꓲ ꓐꓱ ꓠꓬ ꓪꓽ ꓘꓴ ꓦꓲ ꓗꓪ ꓙꓰ ꓟꓽ ꓛꓵ ꓦꓲ ꓘꓴꓽ ꓗꓪ ꓔꓬ ꓟꓲ ꓓꓻ ꓥꓳ ꓐꓯˍ ꓫꓵꓽ꓿ ꓦꓲ ꓘꓴꓽ ꓗꓪ ꓔꓬ ꓟ ꓠꓬ ꓘꓴ ꓜꓲ ꓞꓳ ꓟꓽ ꓥ꓿ ꓬꓴ-ꓕꓴ ꓗꓪ ꓟꓸ ꓟꓲ ꓠ ꓠꓹ ꓔꓬ꓾ ꓩꓰ-ꓢꓲ-ꓐꓴ ꓗꓪ ꓟꓸ ꓟꓲ ꓠ ꓠꓹ ꓔꓬ ꓢꓲ ꓦꓲ ꓘꓴꓽ ꓔꓬ ꓟ ꓠꓬ ꓘꓴ ꓜꓲ ꓞꓳ ꓟꓽ ꓥ꓿ ꓮ ꓡꓲ ꓐꓯ ꓠꓬ ꓘꓴ ꓜꓲ ꓞꓳ ꓐꓯ ꓕꓯ ꓕꓲ ꓡꓲ ꓕꓳ ꓶ 16 ꓕꓱ 19 ꓝꓲꓸ ꓗꓪ ꓕꓱ ꓡꓱ ꓐꓯˍ ꓥ꓿ ꓮ-ꓢꓲ-ꓬ ꓘꓴ ꓜꓲ ꓞꓳ ꓐꓴ ꓕꓱ ꓡꓱ ꓐꓯˍ ꓫꓵꓽ꓿ ꓮ-ꓢꓲ-ꓬ ꓘꓴ ꓜꓲ ꓞꓳ ꓐꓴ ꓐꓯ ꓠꓬ ꓮ-ꓢꓲ-ꓬ ꓕꓲ ꓟꓵꓽ ꓗꓪ ꓙꓳˍ ꓟ ꓘꓴ ꓜꓲ ꓞꓳ ꓕꓲ ꓟ ꓡꓰ ꓕꓲ ꓟ ꓔꓯ ꓕꓱ ꓡꓱ ꓐꓯ ꓔꓬ ꓫꓵꓽ꓿ ꓬꓲ ꓔꓶꓸ ꓙꓳˍ ꓫꓵꓽ ꓘꓴ ꓜꓲ ꓞꓳ ꓕꓱ ꓟ ꓠꓬ ꓜꓲꓼ ꓡꓯꓽ ꓘꓳ ꓖꓴ ꓬꓲ ꓔꓶꓸ ꓙꓳˍ ꓫꓵꓽ꓿ ꓦ ꓡꓱ ꓢꓴ ꓥꓳ ꓐꓯ ꓠꓬ ꓠꓴ ꓠꓬ ꓪꓴ-ꓢ ꓬꓲ ꓤ ꓠꓱ ꓥꓳ ꓐꓯ ꓠꓬ ꓬꓰ-ꓢꓴ ꓟꓬꓱ ꓗꓪ ꓟꓲ ꓠꓴ ꓔꓯ ꓠꓯ ꓞꓲꓽ ꓟ ꓗꓪ ꓐꓰ ꓘꓴ ꓓꓳ ꓡ ꓢꓲ ꓠꓬꓲ ꓟꓳꓻ ꓓꓴ ꓗꓪ ꓫꓱꓽ ꓢꓴ ꓥꓳ ꓐꓯ ꓠꓬ ꓠꓬꓲ ꓟꓳꓻ ꓓꓴ ꓤ ꓠꓱ ꓐꓴ ꓐꓰ ꓕꓲ ꓠꓲꓹ ꓕꓲ ꓪꓽ ꓜꓲꓼ ꓡꓯꓽ ꓘꓳ ꓢꓲ ꓪꓴ-ꓢ ꓔꓯ ꓟꓲ ꓓꓳꓽ ꓖꓶ ꓫꓱꓸ ꓖꓶ ꓪꓴꓸ ꓓꓵ ꓕꓱ ꓕꓱ ꓡꓱ ꓬꓰ ꓠ ꓗꓹ ꓫꓵꓽ ꓥ꓿ ꓝꓲ ꓓꓴ ꓕꓳ ꓶ 8 ꓕꓱ 1 ꓝꓲꓸ ꓗꓪˍ ꓟꓲ ꓕꓱ ꓡꓱ ꓐꓯˍ꓾ ꓮ-ꓕꓲ-ꓬ ꓘꓴ ꓜꓲ ꓞꓳ ꓕꓱ ꓡꓱ ꓐꓯˍ ꓫꓵꓽ꓿ ꓖꓳ ꓡꓱ ꓠꓬꓲ ꓮ-ꓕꓲ-ꓬ ꓗꓪ ꓜꓲꓼ ꓡꓯꓽ ꓘꓳˍ ꓟ ꓦ ꓡꓱ ꓢꓴ ꓐꓴ ꓔꓯ ꓐꓯ ꓔꓬ ꓫꓵꓽ꓿ ꓮ ꓔꓯ ꓝꓲ ꓓꓴ ꓕꓳ ꓶ 11 ꓕꓱ 26 ꓝꓲꓸ ꓗꓪ ꓐꓯˍ ꓠꓬ ꓮ-ꓕꓲ-ꓬ ꓗꓪ ꓘꓴ ꓜꓲ ꓞꓳ ꓐꓴ ꓜꓲꓼ ꓡꓯꓽ ꓘꓳ ꓞꓳ ꓜꓴꓻ ꓓꓽ ꓟ ꓔꓯ ꓟꓸ ꓖꓶˍ ꓡꓳ꓿ ꓮꓽ ꓟ ꓟꓸ ꓖꓶˍ ꓕꓯ ꓐ-ꓠ-ꓐ ꓐꓰ ꓒꓳ-ꓡꓳ ꓖꓳ ꓗꓪ ꓞꓳ ꓜꓴꓻ ꓓꓽ ꓟ ꓔꓯ ꓟꓸ ꓖꓶ ꓟ ꓑꓶꓸ ꓓꓴ ꓘꓴ ꓜꓲ ꓞꓳ ꓔꓯ ꓟ ꓠꓬ ꓪꓴꓽ ꓡ ꓟꓬꓽ ꓡ ꓐꓶꓹ ꓡ ꓢꓲ ꓠꓬꓲ ꓘꓴ ꓜꓲ ꓞꓳ ꓐꓴ ꓔꓯ ꓡꓰ ꓘꓴꓻ ꓐꓯ ꓕꓯ ꓙꓲ-ꓢꓴ ꓢꓲ ꓤ ꓕꓱ ꓡꓱ ꓘꓴꓻ ꓫꓵ꓿ ꓦ ꓡꓱ ꓢꓴ ꓐꓴ ꓔꓯ ꓙꓲ-ꓢꓴ ꓢꓲ ꓤ ꓐꓰ ꓬꓲ ꓪꓴꓸ ꓘꓴ ꓪꓴꓸ ꓔꓴˍ ꓟ ꓠꓬ ꓮ-ꓕꓲ-ꓬ ꓕꓱ ꓟ ꓗꓪ ꓥ ꓫꓵ꓿ ꓮ ꓡꓲ ꓐꓯ ꓠꓬ ꓦ ꓡꓱ ꓢꓴ ꓐꓴ ꓜꓲꓼ ꓡꓯꓽ ꓘꓳ ꓢꓲ ꓠꓬꓲ ꓕꓲ ꓠꓲꓹ ꓕꓲ ꓪꓺꓼ ꓙꓲ-ꓢꓴ ꓢꓲ ꓤ ꓐꓯˍ ꓟ ꓕꓱ ꓕꓲ ꓘꓶꓽ ꓠꓬ ꓬꓰ-ꓢꓴ ꓙꓲ-ꓢꓴ ꓔꓯ ꓛꓳ ꓢꓴ ꓕꓱ ꓡꓱ ꓐꓯˍ ꓫꓵꓽ ꓥ ꓥ꓿ ꓬꓰ-ꓢꓴ ꓗꓸ ꓠꓯꓸ ꓢꓲ ꓗꓪ ꓛꓳ ꓢꓴ꓿ ꓖꓳ ꓡꓱ ꓠꓬꓲ ꓬꓰ-ꓢꓴ ꓗꓸ ꓠꓯꓸ ꓢꓲ ꓗꓪ ꓛꓳ ꓢꓴ ꓐꓴ ꓠꓬ ꓕꓲ ꓠꓲꓹ ꓕꓲ ꓪꓽ ꓡꓳ ꓡꓯꓽ ꓘꓳ ꓫꓱꓸ ꓖꓶ ꓪꓴꓸ ꓓꓵ ꓕꓱ ꓕꓱ ꓡꓱ ꓬꓰˍ ꓥ꓿ ꓖꓳ ꓡꓱ ꓠꓬꓲ ꓪꓴꓸ ꓓꓵ ꓕꓱ ꓟꓽ ꓛꓲ ꓪꓴ-ꓢ ꓔꓯ ꓫꓱꓸ ꓖꓶ ꓟꓽ ꓛꓲ ꓪꓽ ꓦꓲ ꓘꓴꓽ ꓗꓪ ꓔꓬ ꓢꓲ ꓟꓸ ꓟꓲ ꓠ ꓠꓹ ꓟꓲ ꓓꓻ ꓥꓳ ꓐꓯˍ ꓟ ꓠꓬ ꓢꓲꓽ ꓫꓬ ꓕꓳ ꓶ ꓗꓪ ꓟꓽ ꓙꓳ꓿ ꓬꓴ-ꓕꓴ ꓘꓴ ꓜꓲ ꓞꓳ ꓐꓯˍ ꓟ ꓟꓽ ꓙꓳ꓿ ꓩꓰ-ꓢꓲ-ꓐꓴ ꓘꓴ ꓜꓲ ꓞꓳ ꓐꓯˍ ꓫꓵꓽ ꓟꓽ ꓙꓳ꓿ ꓘꓴ ꓜꓲ ꓞꓳ ꓐꓯˍ ꓠꓬ ꓘꓴ ꓔ ꓟ ꓡ ꓞꓳ ꓐꓴ ꓜꓲꓼ ꓡꓯꓽ ꓘꓳ ꓠ ꓗꓹ꓿ ꓮꓸ ꓫꓵ ꓑꓶꓸ ꓓꓴ ꓜꓲꓼ ꓡꓯꓽ ꓘꓳˍ꓾ ꓠꓴ ꓥꓪ ꓢꓯꓼ ꓖꓶ ꓡꓯꓽ ꓘꓳ ꓠꓹ ꓟ꓾ ꓠꓴ ꓥꓪ ꓠꓲꓹ ꓗꓴ ꓖꓶ ꓡꓯꓽ ꓘꓳ ꓠꓹ ꓟ꓾ ꓠꓴ ꓥꓪ ꓪꓴ-ꓢ ꓔꓯ ꓕꓲ ꓠꓲꓹ ꓕꓲ ꓪꓽ ꓫꓱꓸ ꓖꓶ ꓪꓴꓸ ꓓꓵ ꓕꓱ ꓠꓹ ꓟ꓾ ꓢꓴ ꓔꓯ ꓔꓴ ꓗꓪ ꓓꓳꓹ ꓟꓴ ꓫꓱꓸ ꓖꓶ ꓟꓴꓽ ꓖꓪ ꓖꓪ ꓔꓬ ꓟ ꓕꓲ ꓣꓳˍ ꓓꓰꓽ ꓘꓪ ꓠꓬ ꓟꓴꓽ ꓖꓪ ꓖꓪ ꓟꓴ ꓠꓹ꓿ ꓦ ꓡꓱ ꓢꓴ ꓐꓴ ꓠꓲꓹ ꓒꓵꓽ ꓠꓲꓹ ꓡꓱ ꓢꓴ ꓐꓴ ꓜꓲꓼ ꓡꓯꓽ ꓘꓳ ꓢꓲ ꓕꓲ ꓣꓳ ꓕꓲ ꓢꓯꓼ ꓖꓪ ꓫꓱꓸ ꓖꓶ ꓕꓯ ꓢꓲ ꓠꓬꓲ ꓗꓹ ꓠ ꓠꓹ ꓢ ꓟ ꓬꓲ ꓢꓯꓼ ꓓꓳ ꓡ ꓥ꓿ ꓦꓲ ꓘꓴꓻ ꓔꓬ ꓢꓲ ꓠꓴ ꓕꓱ ꓡꓱ ꓫꓱꓸ ꓖꓶ ꓟꓽ ꓠ꓿ ꓦꓲ ꓘꓴꓻ ꓩꓰ-ꓢꓲ-ꓐꓴ ꓠ ꓠꓹ ꓔꓬ ꓢꓲ ꓠ ꓡ ꓒꓬꓽ ꓡ ꓠꓬ ꓖꓳ ꓩꓰ-ꓢꓲ-ꓐꓴ ꓗꓪ ꓕꓲ ꓪꓽ ꓟ ꓓꓳ ꓡ ꓢꓲ ꓠꓴ ꓔꓯ ꓪꓽ ꓟꓽ ꓘꓴ ꓖꓶ ꓡ꓿ ꓕꓲ ꓕꓲ ꓪꓽ ꓟ ꓠꓴ ꓔꓯ ꓟꓸ ꓖꓶ ꓢꓴ ꓕꓱ ꓟ ꓠꓬ ꓡꓰ ꓗꓪ ꓔꓬ ꓡꓰ ꓠꓴ ꓟꓽ ꓢꓷ꓿ ꓠꓴ ꓣꓱꓽ ꓬꓰ ꓕꓲ ꓝꓲꓸ ꓗꓪ ꓔꓯ ꓧꓪ ꓟꓶ ꓟꓽ ꓓ꓿ ꓘꓴ ꓜꓲ ꓞꓳ ꓗꓪ ꓜꓲꓼ ꓡꓯꓽ ꓘꓳ ꓢꓲ ꓪꓴ-ꓢ ꓔꓯ ꓫꓱꓸ ꓖꓶ ꓪꓴꓸ ꓓꓵ ꓕꓲ ꓮ ꓐꓶ ꓠꓬ ꓘꓴ ꓜꓲ ꓞꓳ ꓗꓪ ꓟ ꓟꓸ ꓒ ꓕꓱ ꓟ ꓡꓰ ꓠꓴ ꓔꓯ ꓪꓽ ꓘꓴ ꓖꓶ ꓡ꓿ ꓧꓳꓽ ꓢꓴ ꓟꓳꓻ ꓢꓴ ꓐꓴ ꓡꓰ ꓠꓴ ꓣꓱꓽ ꓬꓯꓼ ꓟ ꓝꓲꓸ ꓗꓪ ꓫꓸ ꓟ ꓝꓲꓸ ꓗꓪ ꓠꓴ ꓔꓯ ꓔꓱꓹ ꓠꓬꓲ ꓖꓶ ꓡ꓿ ꓠꓯꓸ ꓞꓲ ꓦꓲ ꓗꓪ ꓔꓬ ꓟꓲ ꓩꓰ-ꓢꓲ-ꓐꓴ ꓗꓪ ꓟ ꓕꓲ ꓣꓳ ꓟ ꓠꓴ ꓔꓯ ꓡ ꓢꓴ ꓖꓳ ꓗꓪ ꓟꓽ ꓔꓱꓹ ꓠꓬꓲ ꓖꓶ ꓡ꓿ ꓮ ꓟꓶ ꓔꓯ ꓗꓪ ꓣꓳ ꓐꓳ ꓠꓬꓲ ꓟ ꓘꓴ ꓜꓲ ꓞꓳ ꓥ ꓠꓻ ꓫꓬꓹ ꓒꓬꓽ ꓫꓬꓹ ꓒꓴ ꓢꓲ ꓔꓯ ꓠꓯꓸ ꓞꓲ ꓦꓲ ꓗꓪ ꓔꓬ ꓢꓴ ꓐꓴ ꓔꓯ ꓮꓽ ꓟꓯꓹ ꓣꓳ ꓔꓯ ꓦ ꓐ ꓬꓲ ꓟ ꓟ ꓕꓱ ꓡꓱ ꓔꓱꓹ ꓠꓬꓲ ꓙ ꓗꓷꓳ꓿ ꓩꓰ-ꓢꓲ-ꓐꓴ ꓗꓪ ꓟꓸ ꓔꓬ ꓢꓴ ꓠꓬ ꓬꓲ ꓖꓳ ꓡꓱ ꓟꓽ ꓬꓰ ꓡ꓿ ꓫꓵꓻ ꓥ ꓟꓲ ꓠꓴ ꓔꓯ ꓟꓽ ꓔꓱꓸ ꓖꓶ ꓡ꓿ ꓡꓯꓼ ꓒꓯꓹ ꓝꓸ ꓑꓯꓹ ꓗꓷ ꓬꓰ ꓟꓲ ꓠꓴ ꓔꓯ ꓟꓽ ꓝꓸ ꓖꓶ ꓡ꓿ ꓩꓰ-ꓢꓲ-ꓐꓴ ꓙꓳ ꓠꓴ ꓔꓯ ꓝꓸ ꓖꓶ ꓟꓽ ꓠ꓾ ꓬꓴ-ꓕꓴ ꓗꓪ ꓙꓳ ꓠꓴ ꓔꓯ ꓝꓸ ꓖꓶ ꓟꓽ ꓠ꓿ ꓡ ꓞꓳ ꓬꓲ ꓚꓲ ꓛꓬ ꓟꓸ ꓢꓴ ꓬꓲ ꓚꓲ ꓛꓬ ꓡ ꓕꓯ ꓢꓲ ꓠꓬꓲ ꓝꓸ ꓖꓶ ꓠꓸ ꓫꓵ꓿ ꓘꓴ ꓜꓲ ꓞꓳ ꓮ ꓡꓲ ꓫꓵꓽ ꓥ ꓟꓲ ꓦ ꓡꓱ ꓚꓬꓴ ꓮ ꓡꓲ ꓫꓵꓽ ꓗꓪ ꓟꓲ ꓦ ꓡꓱ ꓢꓴ ꓐꓴ ꓠꓬ ꓜꓲꓼ ꓡꓯꓽ ꓘꓳˍ ꓟ ꓕꓱ ꓡꓱ ꓙꓳˍ ꓥ꓿ ꓟꓽ ꓜꓲꓼ ꓡꓯꓽ ꓘꓳ ꓟ ꓠꓬ ꓕꓲ ꓫꓵꓽ ꓡꓰ ꓙꓳˍ ꓥꓪ ꓡꓳꓸ ꓟꓳˍ ꓟ ꓠꓬ ꓮꓸ ꓫꓵ ꓥ ꓐꓯ ꓠꓬ ꓒꓵꓽ ꓒ ꓠꓲꓽ ꓔꓯ ꓪꓴꓸ ꓓꓵ ꓕꓱꓼ ꓢꓴ ꓠꓲꓽ ꓔꓲ ꓢꓲ ꓔꓲ ꓢꓴ ꓐꓴ ꓪꓽ ꓘꓴ ꓦꓬꓼ ꓖꓰ ꓟꓽ ꓚꓰꓼ ꓜꓲꓼ ꓡꓯꓽ ꓘꓳ ꓟꓽ ꓚꓰꓼ ꓪꓽ ꓚꓲ ꓛꓬ ꓐꓯ ꓕꓯ ꓢꓲ ꓠꓬꓲ ꓛꓬ ꓥꓳꓽ ꓛꓬ ꓠꓬꓲ ꓜꓲꓼ ꓡꓯꓽ ꓘꓳ ꓗꓹ ꓕꓱ ꓡꓱ ꓬꓰˍ ꓟ ꓡꓰ ꓟꓽ ꓥ ꓠꓬ ꓪꓴꓸ ꓓꓵ ꓕꓱꓼ ꓠꓹ ꓟ ꓠꓲꓽ ꓤ ꓢꓲ ꓤ ꓔꓯ ꓪꓴꓸ ꓓꓵ ꓕꓱꓼ ꓠꓹ ꓟ ꓜꓲꓼ ꓓꓴ ꓕꓱ ꓡꓱ ꓬꓰ ꓔꓬ ꓫꓵꓽ ꓬꓲ ꓪꓽ ꓜꓲꓼ ꓦꓲ ꓫꓬꓹ ꓦꓴ ꓫꓵꓽ ꓖꓴ ꓟꓽ ꓟꓳ꓿ ꓐꓴ-ꓓ ꓦ ꓡꓱ ꓢꓴ ꓠꓬ ꓐꓴ-ꓓ ꓪꓴꓸ ꓓꓵ ꓕꓱꓼ ꓦꓲ ꓙꓳ꓿ ꓟꓴ-ꓢꓲ-ꓡꓲ ꓦ ꓡꓱ ꓢꓴ ꓠꓬ ꓟꓴ-ꓢꓲ-ꓡꓲ ꓪꓴꓸ ꓓꓵ ꓕꓱꓼ ꓦꓲ ꓙꓳ꓿ ꓮꓸ ꓫꓵ ꓦ ꓡꓱ ꓢꓴˍ ꓟꓲ ꓜꓲꓼ ꓦꓲ ꓙꓳ꓿ ꓖꓳ ꓡꓱˍ ꓟꓲ ꓠꓲꓽ ꓔꓲ ꓢꓲ ꓔꓲ ꓢꓴ ꓒꓵꓽ ꓒ ꓠꓲꓽ ꓔꓯ ꓦ ꓡꓱ ꓢꓴ ꓠꓬ ꓪꓽ ꓘꓴ ꓦꓲ ꓟꓽ ꓙꓳ꓿ ꓖꓳ ꓡꓱ ꓠꓬ ꓜꓲꓼ ꓦꓲ ꓟꓽ ꓙꓳ꓿ ꓖꓳ ꓡꓱ ꓠꓬ ꓠꓬꓲꓸ ꓠꓬꓲ ꓣꓳ ꓜꓲꓼ ꓦꓲ ꓖꓰ ꓟꓽ ꓛꓲ ꓦꓲ ꓘꓴꓻ ꓔꓬ ꓢꓲ ꓟꓸ ꓟꓬꓽ ꓠ ꓠꓹ ꓠꓬꓲ ꓕꓱ ꓕꓲ ꓖꓼ ꓡꓰ ꓬꓰ ꓔꓬ ꓐꓷˍ ꓠꓬ ꓠꓴ ꓚꓲ ꓛꓬ ꓠꓴ ꓔꓯ ꓦ ꓗꓪ ꓪꓴꓽ ꓡ ꓠꓹ ꓟ ꓟꓴ ꓡ ꓠꓹ ꓟˍ ꓟꓲ ꓬꓲꓻ ꓙ ꓟꓽ ꓠꓳ꓿ ꓛꓳꓽ ꓒꓯꓹ ꓛꓳ ꓤˍ ꓟꓲ ꓠꓴ ꓟꓽ ꓙꓳ꓿ ꓕꓲ ꓠꓲꓹ ꓕꓲ ꓪꓽ ꓐꓯˍ ꓟˍ ꓟꓲ ꓟꓽ ꓙꓳ꓿ ꓦ ꓗꓪ ꓢꓯꓼ ꓐꓽ ꓡꓰ ꓚꓱꓹ ꓓꓰꓽ ꓥ꓿ ꓟꓽ ꓦ ꓡꓱ ꓢꓴ ꓠꓲꓽ ꓤ ꓢꓴ ꓤ ꓦ ꓡꓱ ꓢꓴ ꓬꓲ ꓡꓲꓽ ꓖꓳ ꓟ ꓫꓱ ꓫꓱ ꓗꓹ ꓥ꓿ ꓖꓳ ꓡꓱ ꓠꓬꓲ ꓠꓬꓲꓸ ꓠꓬꓲ ꓣꓳ ꓪꓴ-ꓢ ꓤ ꓠꓱ ꓥꓳ ꓐꓯ ꓠꓬ ꓪꓴ-ꓢ ꓟꓲ ꓗꓪ ꓐꓰ ꓪꓴ-ꓢ ꓦꓲ ꓗꓪ ꓜꓲꓼ ꓢꓲ ꓠꓬꓲ ꓪꓴ-ꓢ ꓔꓯ ꓫꓱꓸ ꓖꓶˍ ꓟ ꓕꓱ ꓟ ꓠꓬ ꓟꓽ ꓬꓰ ꓟꓽ ꓓꓻ ꓫꓵꓽ ꓥ꓿ ꓬꓲ ꓪꓴꓸ ꓟ ꓘꓴ ꓜꓲ ꓞꓳ ꓟꓲ ꓕꓱ ꓡꓱ ꓬꓰ ꓔꓬ꓿ ꓠꓬꓲꓸ ꓠꓬꓲ ꓧꓪꓽ ꓒꓴ ꓟꓵꓽ ꓗꓪ ꓘꓴ ꓜꓲ ꓞꓳ ꓓꓽ ꓟ ꓗꓪ ꓐꓯ ꓕꓯ ꓠꓬ cell groups, cell church ꓕꓱ ꓡꓱ ꓐꓯ ꓫꓵꓽ ꓙꓳˍ ꓥ꓿ ꓬꓲ ꓜꓴ ꓜꓲ ꓡꓯꓽ ꓘꓳ ꓟ ꓔꓯ ꓥꓳ ꓐꓯ ꓠꓬ ꓘꓴ ꓜꓲ ꓞꓳ ꓓꓽ ꓟ ꓗꓷ ꓡꓰ ꓕꓯ ꓮ ꓟ ꓘꓳ-ꓣꓲ-ꓬ ꓟꓵꓽ ꓗꓪ ꓘꓴ ꓜꓲ ꓞꓳ ꓓꓽ ꓟ ꓙꓳˍ ꓥ꓿ ꓡ ꓞꓳ ꓬꓲ ꓢꓯꓹ ꓢꓯꓹ ꓙꓳˍ ꓟ ꓘꓴ ꓜꓲ ꓞꓳ ꓕꓱ ꓟ ꓡꓰ ꓐꓰ ꓘꓴ ꓜꓲ ꓞꓳ ꓓꓽ ꓟ ꓗꓷ ꓡꓰ ꓕꓯ ꓠꓬ ꓠꓴ ꓥ ꓢꓷꓸ ꓡꓯꓽ ꓘꓳ ꓟꓽ ꓐ ꓡꓳ꓿ ꓠꓴ ꓥꓪ ꓟꓽ ꓢꓷꓸ ꓡꓯꓽ ꓘꓳ ꓡꓰꓳ꓿ ꓕꓱ ꓡꓱ ꓗꓷ ꓡꓰ ꓐꓯ ꓠꓬ ꓬꓲ ꓜꓴ ꓜꓽ ꓜꓽ ꓬꓲ ꓢꓲ ꓠꓬꓲ ꓦꓲ ꓗꓪ ꓜꓲ ꓡꓯꓽ ꓘꓳ ꓫꓵꓽ꓿ ꓞꓲ ꓣꓳ ꓠꓬꓲꓽ ꓞꓲ ꓣꓳ ꓕꓲ ꓜꓴ ꓕꓲ ꓠꓽ ꓗꓪ ꓕꓲ ꓠꓬꓲꓽ ꓧꓪꓸ ꓜꓲ ꓡꓯꓽ ꓘꓳ꓾ ꓠꓲꓹ ꓗꓳ ꓖꓶ ꓡꓯꓽ ꓘꓳ꓾ ꓪꓽ ꓘꓴ ꓙ ꓖꓶ ꓡꓯꓽ ꓘꓳ꓾ ꓟꓸ ꓟꓲ ꓵ ꓢꓲ ꓢꓯꓼ ꓖꓶ ꓡꓯꓽ ꓘꓳ꓾ ꓕꓲ ꓠꓲꓹ ꓕꓲ ꓪꓽ ꓖꓪꓽ ꓖꓪ ꓫꓱꓸ ꓖꓶ꓿ ꓠꓴ ꓥꓪ ꓔꓯ ꓢꓷꓸ꓾ ꓥꓪ ꓠꓴ ꓔꓯ ꓢꓷꓸ꓾ ꓠꓴ ꓣꓱꓽ ꓬꓯꓼ ꓟ ꓥꓪ ꓢꓷꓸ꓾ ꓥꓪ ꓣꓱꓽ ꓬꓯꓼ ꓟ ꓠꓴ ꓢꓷꓸ꓾ ꓠꓴ ꓔꓯ ꓥꓪ ꓢꓯꓼ ꓖꓶ꓾ ꓥꓪ ꓔꓯ ꓠꓴ ꓢꓯꓼ ꓖꓶ꓿ ꓕꓲ ꓠꓲꓹ ꓕꓲ ꓪꓽ ꓕꓱ ꓡꓱ ꓬꓰ ꓟ ꓗꓪ ꓐꓰ ꓜꓴ ꓕꓲ ꓕꓲ ꓜꓴ ꓤ ꓠꓬ ꓪꓴꓽ ꓡ ꓫꓵꓽ꓿ ꓮ ꓔꓯ ꓬꓲ ꓢꓯꓹ ꓙꓳˍ ꓥ ꓟꓲ ꓮꓽ ꓟꓯꓸ ꓜꓴ ꓕꓱ ꓡꓱ ꓙꓳˍ ꓟ ꓗꓪ ꓐꓰ small groups ꓡꓰ ꓕꓱ ꓡꓱ ꓐꓯˍ ꓥ꓿ Small groups ꓐꓯ ꓕꓯ ꓦ ꓡꓱ ꓞꓳ ꓬꓲ ꓜꓴ ꓜꓽ ꓜꓽ ꓘꓴ ꓜꓲ ꓞꓳ ꓓꓽ ꓟ ꓗꓪ ꓐꓰ ꓬꓲ ꓜꓴ ꓜꓽ ꓬꓰ ꓢꓲ ꓠꓬꓲ ꓕꓽ ꓡꓯꓽ ꓘꓳ꓾ ꓪꓽ ꓡꓯꓽ ꓘꓳ꓾ ꓢꓷꓸ ꓡꓯꓽ ꓘꓳ ꓠꓹ ꓟ ꓐꓱ ꓶ ꓪꓴ-ꓢ ꓟꓲ ꓗꓪ ꓜꓲ ꓡꓯꓽ ꓘꓳ꓾ ꓟꓸ ꓟꓲ ꓵ ꓢꓲ ꓪꓴ-ꓢ ꓔꓯ ꓪꓽ ꓘꓴ꓾ ꓟꓸ ꓟꓲ ꓢꓳ꓿ ꓕꓱ ꓢꓲ ꓕꓲ ꓚ ꓕꓲ ꓚ ꓕꓲ ꓚ ꓕꓱ ꓡꓱ ꓢꓷꓸ ꓓꓯ ꓡ ꓠ ꓕꓱ ꓡꓱ ꓢꓯꓼ ꓕꓵꓼ ꓫꓵꓽ ꓥ꓿ ꓤ ꓠꓬꓲ ꓧꓪꓽ ꓒꓴ ꓟꓵꓽ ꓗꓪ ꓐꓯ ꓕꓯ ꓠꓬ Sunday school ꓕꓱ ꓟ ꓡꓯꓸ ꓘꓶꓸ ꓙꓳ ꓥ꓿ ꓣꓳ ꓚ ꓠꓬ ꓟꓽ ꓙꓳ ꓞꓳ ꓟꓳ ꓐꓱ ꓶ ꓣꓳ ꓚ Sunday school ꓟꓽ ꓬꓰ ꓔꓬ꓿ ꓧꓪꓽ ꓒꓴ ꓟꓵꓽ ꓗꓪ ꓠꓬ ꓤ ꓠꓱ ꓤ ꓐꓱ ꓶ Sunday school꓾ ꓞꓳ ꓡꓯꓸ ꓐꓱ ꓐꓱ ꓶ Sunday school꓾ ꓢꓷꓸ ꓠꓲꓹ ꓢꓳ ꓢꓴ ꓮꓽ ꓟꓳꓸ ꓟꓴ ꓗꓪ ꓢꓳ ꓛꓲ ꓡ ꓢꓴ ꓖꓳ ꓜꓲ ꓟ ꓐꓱ ꓶ꓾ ꓔꓯ ꓖꓴ ꓓꓴ ꓗꓪ ꓢꓳ ꓢꓴ ꓖꓳ ꓕꓲ ꓜꓴ ꓐꓱ ꓶ Sunday school꓾ ꓦꓲ ꓢꓲ ꓒꓽ ꓦꓲ ꓢꓲ ꓟ ꓙꓳ ꓡꓰ ꓢꓴ ꓐꓴ ꓐꓱ ꓶ Sunday school꓾ ꓤ ꓠꓱ ꓙꓳ ꓡꓰ ꓢꓴ ꓐꓴ ꓐꓱ ꓶ Sunday school꓾ ꓞꓳ ꓟꓳ ꓒ ꓞꓳ ꓟꓳ ꓟ ꓐꓱ ꓶ Sunday school꓾ ꓬꓲ ꓗꓷ ꓬꓲ ꓮꓽ ꓟ ꓜꓴ ꓮꓽ ꓟ ꓕꓱ ꓡꓱ ꓜꓴ ꓢꓲ ꓠꓬꓲ ꓢꓯꓼ ꓖꓶ ꓡꓯꓽ ꓘꓳ꓾ ꓠꓲꓹ ꓗꓳ ꓖꓶ ꓡꓯꓽ ꓘꓳ꓾ ꓟꓸ ꓟꓲ ꓟꓸ ꓖꓶ ꓡꓯꓽ ꓘꓳ꓾ ꓙꓻ ꓡꓯꓽ ꓘꓳ꓾ ꓛꓳꓽ ꓒꓯꓹ ꓬꓰ ꓡꓯꓽ ꓘꓳ꓾ ꓦ ꓗꓪ ꓪꓴꓽ ꓡ ꓠꓹ ꓟ ꓕꓱ ꓡꓱ ꓬꓰ ꓔꓬ ꓥ꓿ ꓣꓳ ꓮꓽ ꓟ ꓥ ꓟꓲ ꓛꓳꓽ ꓒꓯꓹ ꓣꓱꓽ ꓬꓰ ꓫꓵꓽ꓾ ꓠꓲꓹ ꓗꓳ ꓖꓶ ꓢꓴ ꓣꓱꓽ ꓬꓰ ꓫꓵꓽ꓿ ꓦꓲ ꓘꓴꓽ ꓗꓪ ꓡꓰ ꓔꓬ ꓐ ꓠꓬ ꓦꓲ ꓘꓴꓽ ꓜꓲꓼ ꓓꓴ ꓕꓲ ꓣꓳ ꓡꓰ ꓜꓲꓼ ꓔꓬ ꓐꓷ ꓠꓬ ꓠꓲꓹ ꓗꓳ ꓖꓶ ꓢꓴ ꓟꓽ ꓙꓳ꓾ ꓢꓯꓼ ꓖꓶ ꓢꓴ ꓟꓲ ꓟꓽ ꓙꓳ꓿ ꓦ ꓗꓪ ꓪꓴꓽ ꓡ ꓠꓹ ꓟ ꓬꓰ ꓙ ꓢꓴ ꓟꓲ ꓟꓽ ꓙꓳ꓿ ꓖꓳ ꓡꓱ ꓠꓬꓲ ꓮꓽ ꓠꓱ ꓕꓽ ꓟ ꓦ ꓡꓱ ꓢꓴ ꓐꓴ ꓔꓯ ꓔꓱꓹ ꓠꓬ ꓔꓯ ꓕꓲ ꓠꓲꓹ ꓕꓲ ꓪꓽ ꓜꓲꓼ ꓡꓯꓽ ꓘꓳ꓿ ꓠꓬꓲꓸ ꓠꓬꓲ ꓟ ꓘꓴ ꓜꓲ ꓞꓳ ꓮ ꓡꓲ ꓗꓪ ꓔꓱꓹ ꓠꓬ ꓟꓲ ꓜꓲꓼ ꓡꓯꓽ ꓘꓳ ꓥ꓿ ꓖꓳ ꓡꓱ ꓠꓬꓲ ꓜꓲꓼ ꓡꓯꓽ ꓘꓳ ꓟꓽ ꓛꓲ ꓐꓰ ꓟꓸ ꓔꓬ ꓢꓴ ꓙꓳ ꓐ ꓠꓬ ꓖꓳ ꓟ ꓠꓬ ꓢꓲꓽ ꓫꓬ ꓕꓳ ꓶ ꓐꓰ ꓟꓽ ꓧꓳ꓿ ꓮꓽ ꓠꓱ ꓕꓽ ꓟ ꓞꓳ ꓤ ꓐꓴ ꓟꓲ ꓟꓽ ꓧꓳ ꓕꓱ ꓡꓱ ꓐꓯ ꓫꓵꓽ ꓥꓳ꓿ ꓬꓲ ꓪꓴꓸ ꓟ ꓘꓴ ꓜꓲ ꓞꓳ ꓐꓴ ꓮ ꓡꓲ ꓬꓰ ꓐꓯ ꓕꓯ ꓬꓲ ꓪꓴꓸ ꓕꓲ ꓫꓵꓽ ꓗꓪ ꓠꓬ ꓪꓴ-ꓢ ꓔꓯ ꓪꓴꓸ ꓓꓵ ꓕꓵꓼ ꓕꓲ ꓠꓲꓹ ꓕꓲ ꓪꓽ ꓪꓴ-ꓢ ꓔꓯ ꓪꓴꓸ ꓓꓵ ꓕꓵꓼ ꓫꓵꓽ꓿ ꓪꓴ-ꓢ ꓔꓯ ꓪꓴꓸ ꓓꓵ ꓕꓵꓼ ꓐꓯ ꓟ ꓕꓱ ꓕꓲ ꓘꓶꓽ ꓠꓬ ꓑꓱ-ꓢꓲ-ꓗꓴ-ꓠꓯ-ꓳ ꓐꓯ ꓟ ꓗꓪ ꓚꓳ ꓡ ꓥ ꓥ꓿ ꓑꓱ-ꓢꓲ-ꓗꓴ-ꓠꓯ-ꓳ ꓐꓯ ꓟ ꓕꓱ ꓕꓲ ꓘꓶꓽ ꓠꓬ ꓟꓲ ꓛꓬ ꓗꓪ ꓟꓳꓼ ꓡꓰ ꓢꓲ ꓠꓬꓲ ꓛꓲ ꓝꓲꓸ ꓖꓶ ꓢꓲ ꓪꓴ-ꓢ ꓟꓲꓽ ꓙꓬ ꓗꓪ ꓡꓯꓼ ꓒꓯꓹ ꓕꓱ ꓡꓱ ꓛꓱ ꓢꓲ ꓠꓬꓲ ꓟꓳꓼ ꓡꓰ ꓫꓵꓽ ꓕꓱ ꓟ ꓔꓯ ꓐꓯ ꓥ꓿ ꓕꓲ ꓠꓲꓹ ꓕꓲ ꓪꓽ ꓕꓱ ꓡꓱ ꓬꓰ ꓫꓵꓽ꓿ ꓠꓬꓲꓸ ꓠꓬꓲ ꓓꓵꓽ ꓙ ꓟꓶ ꓟꓶ ꓗꓹ ꓫꓵꓽ ꓬꓲ-ꓢꓷ-ꓡꓰ ꓟꓵꓽ ꓗꓪ ꓥ ꓢꓲꓽ ꓫꓬ ꓦꓲ ꓟꓵꓽ ꓗꓪ ꓮꓸ ꓫꓵ ꓕꓲ ꓫꓵꓽ ꓡꓳꓸ ꓟꓳ ꓐꓯ ꓠꓬ ꓢꓲꓽ ꓫꓬ ꓦꓲ ꓟꓵꓽ ꓖꓳ ꓟ ꓠꓬ ꓠꓬꓲꓸ ꓠꓬꓲ ꓠꓬ ꓟꓴ-ꓢꓲ-ꓡꓲ ꓡꓰ ꓙꓲꓽ ꓔ ꓫꓵꓽ꓿ ꓮ ꓕꓯ ꓟꓴ-ꓢꓲ-ꓡꓲ ꓐꓴ ꓬꓲ ꓪꓽ ꓪꓴ-ꓢ ꓬꓲ ꓪꓽ ꓪꓴ-ꓢ ꓠꓬ ꓟꓯꓻ ꓗꓸ ꓗꓪ ꓙꓳ ꓫꓵꓽ꓿ ꓢꓳ-ꓓꓲ-ꓮ-ꓣꓷ-ꓐꓲ-ꓬ ꓟꓯꓻ ꓗꓸ ꓗꓪ ꓙꓳ ꓟ ꓑꓶꓸ ꓓꓴ ꓢꓲꓽ ꓫꓬ ꓦꓲ ꓐꓬꓱ ꓗꓪ ꓔꓬ ꓢꓲ ꓠꓬꓲ ꓬꓲ ꓪꓽ ꓒꓬꓱꓽ ꓟꓬ ꓠꓬ ꓟꓯꓻ ꓗꓸ ꓕꓲ ꓛꓱꓽ ꓗꓪ ꓟꓳꓸ ꓖꓶ ꓔ ꓢꓲ ꓠꓬꓲ ꓬꓲ ꓪꓽ ꓓꓳ ꓕꓱ ꓟ ꓠꓬ ꓪ ꓪꓽ ꓘꓴ ꓦꓲ ꓢꓲꓽ ꓫꓬ ꓦꓲ ꓮꓽ ꓠꓱ ꓕꓯ ꓟ ꓢꓲꓽ ꓫꓬ ꓦꓲ ꓥ ꓟꓶ ꓠꓬ ꓬꓲ ꓪꓽ ꓠꓬ Dome of the Rock ꓕꓱ ꓪꓴ ꓫꓵꓽ ꓦꓲ ꓦꓲ ꓫꓬꓹ ꓢꓲ ꓬꓲ ꓕꓯꓽ ꓢꓲ ꓗꓪ ꓠꓬ ꓫꓵꓻ ꓢꓯꓼ ꓜ ꓦ ꓚꓳ ꓡꓳ ꓡꓳ ꓗꓪ ꓠꓬ ꓬꓲ ꓪꓽ ꓘꓳ-ꓣ ꓐꓯˍ ꓟ ꓟꓴ-ꓢꓲ-ꓡꓲ ꓢꓲꓽ ꓫꓬ ꓕꓳ ꓶ ꓖꓳ ꓟ ꓕꓱ ꓡꓱ ꓑ ꓐꓲ ꓕꓱ ꓡꓱ ꓐꓳ ꓔ ꓫꓵꓽ꓿ ꓮ ꓕꓯ ꓬꓲ-ꓢꓷ-ꓡꓰ ꓐꓴ ꓠꓬ Western Wall ꓕꓱ ꓐꓯˍ ꓥ꓾ Western Wall ꓐꓯ ꓠꓯ ꓐꓶ ꓓꓵꓽ ꓕꓲ ꓛꓱꓽ ꓗꓪ ꓮꓽ ꓠꓱ ꓕꓯ ꓟ ꓚꓬꓹ ꓒꓬꓹ ꓗꓷ ꓟꓽ ꓖꓴ ꓟ ꓮ ꓕꓲ ꓢꓶꓽ ꓔꓲ ꓪꓴꓻ ꓡꓰ ꓜꓶꓻ ꓔ ꓟ ꓖꓳ ꓕꓲ ꓔꓳꓸ ꓗꓪ ꓒꓬꓱꓽ ꓟꓬ ꓟ ꓠꓬ ꓖꓪ ꓢꓲꓽ ꓫꓬ ꓦꓲ ꓕꓲ ꓛꓱꓽ ꓗꓪ ꓒꓳꓹ ꓔ ꓢꓲ ꓠꓬꓲ ꓪꓽ ꓘꓴ ꓔꓬ ꓫꓵꓽ꓾ ꓪꓴ-ꓢ ꓡꓯꓸ ꓓꓰꓽ ꓔꓬ ꓫꓵꓽ꓾ ꓟꓲ-ꓢ-ꓬ ꓮꓸ ꓟꓲ ꓡꓯꓼ ꓥꓪ ꓠꓴꓽ ꓔꓯ ꓚꓲꓸ ꓙ ꓡꓯ ꓕꓱ ꓡꓱ ꓘꓴ ꓔꓬ ꓫꓵꓽ꓿ ꓬꓰ-ꓢꓴ ꓡ ꓗꓷ ꓟ ꓬꓰ-ꓢꓴ ꓠꓬ ꓟꓲ-ꓢ-ꓬ ꓥꓳ ꓐꓯˍ ꓟ ꓔꓯ ꓟꓽ ꓙꓲ ꓟꓽ ꓘꓴ ꓣꓴ ꓢꓴ ꓖꓳ ꓕꓲ ꓧꓳꓽ ꓟ ꓕꓱ ꓡꓱ ꓬꓰ ꓔꓬ ꓫꓵꓽ꓿ ꓖꓳ ꓡꓱ ꓟꓲ ꓟꓴ-ꓢꓲ-ꓡꓲ ꓐꓴ ꓕꓲ ꓜꓴ ꓠꓬ ꓡꓰ ꓬꓰ ꓐꓯ ꓠꓬ ꓬꓲ ꓪꓽ ꓗ ꓠꓯ ꓕꓱ ꓟ ꓬꓲ ꓓꓳꓻ ꓮꓽ ꓚꓵ ꓠꓬ ꓢꓲꓽ ꓫꓬ ꓦꓲ ꓕꓲ ꓛꓱꓽ ꓗꓪ ꓒꓳꓹ ꓔ ꓢꓲ ꓬꓲ ꓪꓽ ꓪꓴꓸ ꓓꓵ ꓠꓬ ꓗꓪ ꓟꓯꓸ ꓗꓸ ꓕꓲ ꓛꓱꓽ ꓗꓪ ꓡꓰ ꓟꓳꓸ ꓗꓷ ꓔ ꓫꓵꓽ꓿ ꓬꓲ ꓪꓽ ꓠꓬ ꓕꓱ ꓡꓱ ꓬꓰ ꓔꓬ ꓫꓵꓽ꓿ ꓬꓲ ꓜꓴ ꓬꓲ ꓜꓴ ꓕꓱ ꓡꓱ ꓬꓰ ꓔꓬ ꓥ꓿ ꓕꓱ ꓟ ꓠꓬ ꓪꓴꓸ ꓓꓵ ꓕꓱ ꓥ ꓐꓯ ꓫꓵꓽ꓿ ꓠꓬꓲꓸ ꓠꓬꓲ ꓣꓳ ꓪꓴꓸ ꓓꓵ ꓕꓱ ꓟ ꓠꓬ ꓪꓴ-ꓢ ꓔꓯ ꓪꓴꓸ ꓓꓵ ꓕꓱ ꓫꓵꓽ꓿ ꓕꓲ ꓠꓲꓹ ꓕꓲ ꓪꓽ ꓕꓱ ꓠ ꓔ ꓥ꓿ ꓟꓴ-ꓢꓲ-ꓡꓲ ꓐꓴ ꓗꓪ ꓪꓴꓸ ꓓꓵ ꓕꓱ ꓔꓬ ꓟ ꓠꓽ ꓐꓯ ꓖꓴ ꓟꓽ ꓓ꓿ ꓬꓲ ꓪꓽ ꓑ ꓕꓵꓼ ꓗꓷ ꓐꓯ ꓠꓬ ꓓꓳ ꓔꓲ ꓑꓶꓹ ꓑꓶꓹ ꓔꓴ ꓢꓲꓽ ꓫꓬ ꓦꓲ ꓗꓪ ꓡꓰ ꓟꓳꓸ ꓗꓷ ꓔ꓿ ꓬꓲ ꓓꓵ ꓟ ꓠꓬ ꓗꓪ ꓟꓯꓼ ꓗꓸ ꓗꓪ ꓟꓳꓸ ꓗꓷ ꓔ ꓕꓱ ꓡꓱ ꓬꓰ ꓫꓵꓽ꓿ ꓬꓲ-ꓢꓷ-ꓡꓰ ꓐꓴ ꓠꓬ ꓪꓴꓸ ꓓꓵ ꓕꓱ ꓐꓯ ꓠꓬ ꓢꓲꓽ ꓫꓬ ꓦꓲ ꓕꓲ ꓛꓱꓽ ꓗꓪ ꓟꓳꓸ ꓔ꓾ ꓪꓽ ꓘꓴ ꓡꓰ ꓢꓲꓽ ꓫꓬ ꓦꓲ ꓕꓲ ꓛꓱꓽ ꓗꓪ ꓟꓳꓸ ꓔ꓿ ꓕꓱ ꓡꓱ ꓢꓲ ꓠꓬꓲ ꓪꓽ ꓘꓴ ꓫꓵꓽ꓿ ꓬꓲ ꓜꓴꓻ ꓤ ꓟꓶ ꓤ ꓘꓴ ꓖꓳ ꓗꓪ ꓡꓰ ꓤ ꓟꓶ ꓤ ꓐꓲ ꓓꓳ꓾ ꓞꓳ ꓑ ꓤ ꓘꓴ ꓖꓳ ꓗꓪ ꓡꓰ ꓞꓳ ꓑ ꓤ ꓐꓲ ꓓꓳ꓿ ꓠꓬꓲꓸ ꓠꓬꓲ ꓕꓲ ꓠꓬꓲ ꓕꓲ ꓠꓬꓲ ꓕꓱ ꓡꓱ ꓬꓰ ꓔꓬ ꓥ꓿ ꓖꓳ ꓡꓱ ꓠꓬꓲ ꓠꓬꓲꓸ ꓠꓬꓲ ꓣꓳ ꓐꓴ ꓠꓬ ꓪꓴ-ꓢ ꓔꓯ ꓪꓴꓸ ꓓꓵ ꓕꓱꓼ ꓠ ꓗꓹ꓿ ꓦꓲ ꓘꓴꓽ ꓗꓪ ꓔꓬ ꓢꓲ ꓪꓴꓸ ꓓꓵ ꓕꓱꓼ ꓥ ꓐꓯ ꓫꓵꓽ ꓟ ꓥ꓿ ꓜꓲꓼ ꓢꓲ ꓠꓬꓲ ꓪꓴꓸ ꓓꓵ ꓕꓱꓼ ꓠ ꓗꓹ ꓫꓵꓽ꓿ ꓪꓴ-ꓢ ꓦꓲ ꓗꓪ ꓜꓲꓼ ꓡ ꓢꓲ ꓠꓬꓲ ꓪꓴꓸ ꓓꓵ ꓕꓱꓼ ꓠ ꓗꓹ ꓫꓵꓽ꓿ ꓪꓽ ꓘꓴ ꓦꓲ ꓟꓽ ꓙꓳ ꓗꓪ ꓔꓬ ꓐꓷ ꓠꓬ ꓪꓽ ꓘꓴ ꓦꓲ ꓟꓽ ꓙꓳ ꓠꓬ ꓦꓲ ꓗꓪ ꓜꓲꓼ ꓡꓯꓽ ꓘꓳ ꓟꓲ ꓓ꓿ ꓖꓳ ꓡꓱ ꓟꓲ ꓦ ꓡꓱ ꓢꓴ ꓛꓳꓽ ꓒꓯꓹ ꓐꓴ ꓐꓰ ꓕꓲ ꓠꓲꓹ ꓕꓲ ꓪꓽ ꓜꓲꓼ ꓢꓲ ꓪꓴ-ꓢ ꓔꓯ ꓪꓴꓸ ꓓꓵ ꓕꓱꓼ ꓠ ꓗꓹ꓿ ꓖꓳ ꓡꓱ ꓠꓬꓲ ꓪꓴꓸ ꓓꓵ ꓕꓱꓼ ꓟ ꓕꓱ ꓟ ꓠꓬ ꓕꓲ ꓠꓲꓹ ꓕꓲ ꓪꓽ ꓪꓴ-ꓢ ꓔꓯ ꓪꓴꓸ ꓓꓵ ꓕꓱꓼ ꓥ꓿ ꓪꓴꓸ ꓓꓵ ꓕꓱꓼ ꓟ ꓮꓸ ꓫꓵ ꓟꓸ ꓟꓲ ꓙꓳ꓾ ꓪꓴ-ꓢ ꓟꓲꓽ ꓙꓬ ꓗꓪ ꓟꓳꓼ ꓡꓰ ꓟ ꓮꓸ ꓫꓵ ꓟꓸ ꓟꓲ ꓙꓳ ꓐꓯ ꓕꓯ ꓒꓵꓽ ꓠꓲꓹ ꓡꓰ ꓪꓴ-ꓢ ꓔꓯ ꓚꓲ ꓛꓬ ꓔꓲ ꓖꓶ ꓡꓯꓼ ꓙꓱ ꓫꓵꓽ ꓥ꓿ ꓥ ꓣꓳ ꓚꓲ ꓛꓬ ꓕꓱ ꓟ ꓥꓪ ꓠꓬ ꓪꓴ-ꓢ ꓠꓴ ꓔꓯ ꓟ ꓥꓳ꓾ ꓥꓪ ꓠꓬ ꓠꓴ ꓶ ꓟ ꓥꓳ꓾ ꓠꓴ ꓔꓯ ꓔꓲ ꓖꓶ ꓥꓳ ꓕꓱ ꓡꓱ ꓐꓯ ꓫꓵꓽ꓿ ꓕꓱ ꓡꓱ ꓐꓯ ꓢꓲ ꓪꓴ-ꓢ ꓔꓯ ꓡꓯꓼ ꓙꓱ ꓫꓵꓽ꓿ ꓕꓲ ꓠꓽ ꓡꓰ ꓕꓲ ꓠꓽ ꓣꓳ ꓜꓲꓼ ꓡꓯꓽ ꓘꓳ ꓕꓯ ꓕꓱ ꓡꓱ ꓡꓯꓼ ꓙꓱ ꓠ ꓗꓹ ꓫꓵꓽ꓿ ꓚꓲ ꓛꓬ ꓠꓬ ꓪꓴ-ꓢ ꓔꓯ ꓡꓯꓼ ꓙꓱ ꓠ ꓗꓹ ꓫꓵꓽ꓿ ꓮꓽ ꓠꓱ ꓟ ꓦꓬꓼ ꓠꓬꓲ ꓗꓪ ꓠꓬ ꓔꓲ ꓒ ꓐꓴ ꓠꓬ ꓙꓱꓽ ꓤ ꓢꓰꓼ ꓔꓬ ꓫꓵꓽ꓿ ꓠꓬꓲꓸ ꓠꓬꓲ ꓣꓳ ꓠꓬ ꓣꓳ ꓟ ꓕꓳ ꓶ 12 ꓕꓱ 1 ꓝꓲꓸ ꓗꓪ ꓐꓯ ꓕꓯ ꓚꓲ ꓛꓬ ꓗꓳ ꓓꓱ ꓢꓯꓸ ꓢꓯꓸ ꓡꓰ ꓔꓲ ꓖꓶ ꓡꓯ ꓕꓱ ꓡꓱ ꓐꓯ ꓫꓵꓽ꓿ ꓖꓳ ꓡꓱ ꓠꓬꓲ ꓠꓬꓲꓸ ꓠꓬꓲ ꓣꓳ ꓠꓬ ꓣꓳ ꓚꓲ ꓛꓬ ꓗꓳ ꓓꓱ ꓪꓴ-ꓢ ꓟꓲꓽ ꓙꓬ ꓗꓪ ꓡ ꓢꓲ ꓪꓴ-ꓢ ꓔꓯ ꓪꓴꓸ ꓓꓵ ꓕꓱꓼ ꓢꓲ ꓠꓬꓲ ꓚꓲ ꓛꓬ ꓗꓳ ꓓꓱ ꓕꓱ ꓟ ꓪꓴ-ꓢ ꓔꓯ ꓔꓲ ꓖꓶ ꓠ ꓗꓹ ꓥ ꓥ꓿ ꓮ ꓕꓯ ꓮꓽ ꓠꓱ ꓕꓯ ꓥ ꓟꓲ ꓠꓬꓲꓸ ꓠꓬꓲ ꓗꓪ ꓥ ꓟꓲ ꓦ ꓡꓱ ꓢꓴ ꓐꓴ ꓜꓲꓼ ꓡꓯꓽ ꓘꓳ ꓕꓯ ꓮ ꓡꓲ ꓬꓰ ꓐꓯ ꓠꓬ ꓢꓲ ꓒꓽ ꓦꓬꓼ ꓠꓬꓲ ꓠꓬꓲꓸ ꓠꓬꓲ ꓕꓱ ꓕꓲ ꓠꓬꓲ ꓗꓪ ꓜꓲꓼ ꓡꓯꓽ ꓘꓳ꓾ ꓪꓽ ꓘꓴ ꓦꓲ ꓗꓪ ꓜꓲꓼ ꓡꓯꓽ ꓘꓳ꓿ ꓖꓳ ꓡꓱ ꓢꓲ ꓠꓬꓲ ꓝꓮꓲ ꓕꓲ ꓫꓵꓽ ꓮꓸ ꓫꓵ ꓬꓰ ꓐꓯ ꓠꓬ ꓢꓲ ꓒꓽ ꓘꓶꓽ ꓫꓵꓼ ꓜꓽ ꓓꓳꓽˍ ꓥ ꓥ꓿ ꓢꓲ ꓒꓽ ꓑ ꓑ ꓜꓽ ꓓꓳꓽˍ ꓟ ꓕꓲ ꓠꓲꓹ ꓕꓲ ꓪꓽ ꓜꓽ ꓓꓳꓽˍ ꓥ ꓕꓱ ꓡꓱ ꓐꓯ ꓫꓵꓽ꓿ ꓦꓲ ꓘꓴꓽ ꓗꓪ ꓔꓬ ꓠꓬ ꓩꓰ-ꓢꓲ-ꓐꓴ ꓗꓪ ꓙꓳ ꓠꓴ ꓠ ꓠꓹ ꓔꓬ ꓢꓲ ꓪꓽ ꓘꓴ ꓔꓬ ꓐꓷ ꓠꓬ ꓩꓰ-ꓢꓲ-ꓐꓴ ꓗꓪ ꓟꓸ ꓒ ꓖꓳ ꓟ ꓠꓴ ꓔꓯ ꓑ ꓑ ꓕꓱ ꓡꓱ ꓖꓶ ꓩꓴ ꓡ ꓟꓽ ꓠ ꓥ꓿ ꓕꓱ ꓡꓱ ꓙꓬ ꓟꓲ ꓠꓴ ꓔꓯ ꓕꓱ ꓡꓱ ꓖꓶ ꓩꓴ ꓡ ꓟꓽ ꓠ꓿ ꓟꓽ ꓪ ꓓꓳ ꓡꓰꓳ꓿ ꓠꓴ ꓔꓯ ꓖꓶ ꓜꓽ ꓖꓶ ꓓꓳ ꓢꓴ ꓟꓽ ꓙꓳ꓿ ꓕꓲ ꓠꓲꓹ ꓕꓲ ꓪꓽ ꓦ ꓡꓱ ꓢꓴ ꓛꓳꓽ ꓒꓯꓹ ꓐꓴ ꓐꓰ ꓔ ꓢꓲ ꓠꓬꓲ ꓢꓲ ꓒꓽ ꓬꓲ ꓗꓷ ꓫꓵꓼ ꓑꓯꓹ ꓪ ꓟꓽ ꓓꓳ ꓥ꓿ ꓝꓮꓲ ꓕꓲ ꓫꓵꓽ ꓮꓸ ꓫꓵ ꓬꓰ ꓡꓳ ꓐꓯ ꓕꓯ ꓕꓲ ꓡꓱ ꓕꓳ ꓶ 16 ꓕꓱ 2 ꓝꓲꓸ ꓗꓪ ꓡꓳꓸ ꓠꓬꓲ ꓕꓯ ꓕꓲ ꓠꓲꓹ ꓕꓲ ꓪꓽ ꓜꓲꓼ ꓡꓯꓽ ꓘꓳ ꓕꓯ ꓢꓲ ꓒꓽ ꓬꓲꓼ ꓠꓬꓲ ꓗꓪ ꓒꓴˍ ꓟꓲ ꓜꓲꓼ ꓡꓯꓽ ꓘꓳ ꓥ ꓥ꓿ ꓠꓬꓲꓸ ꓠꓬꓲ ꓣꓳ ꓟꓲꓽ ꓙꓬ ꓗꓪˍ ꓟꓲ ꓕꓱ ꓗꓪ ꓒꓴ ꓗꓷ ꓓꓴ ꓒꓴ ꓘꓳ ꓓꓴ ꓕꓱ ꓗꓪ ꓗꓷ ꓔ ꓟ ꓕꓲ ꓠꓲꓹ ꓕꓲ ꓪꓽ ꓪꓴ-ꓢ ꓔꓯ ꓔꓲ ꓖꓶ ꓡꓲꓸ ꓖꓶ ꓕꓱ ꓡꓱ ꓬꓰ ꓥ꓿ ꓕꓲ ꓠꓲꓹ ꓕꓲ ꓪꓽ ꓪꓴ-ꓢ ꓔꓯ ꓔꓲ ꓖꓶ ꓡꓲ ꓖꓶ ꓟ ꓕꓱ ꓟ ꓠꓬ ꓕꓲ ꓠꓲꓹ ꓕꓲ ꓪꓽ ꓪꓴ-ꓢ ꓟꓬꓱꓽ ꓗꓪ ꓑꓯꓹ ꓟꓶ ꓡꓰ ꓠꓹ ꓟ ꓥ ꓡꓳ꓿ ꓣꓳ ꓮꓽ ꓙꓵ ꓠꓬ ꓪꓴ-ꓢ ꓟꓬꓱꓽ ꓬꓲ ꓔꓯ ꓢꓴ ꓟꓽ ꓥ꓿ ꓖꓳ ꓡꓱ ꓟꓲ ꓣꓳ ꓪꓴ-ꓢ ꓡꓰ ꓖꓶ ꓡ ꓟ ꓶꓼ ꓤ ꓫꓱꓹ ꓤ ꓗꓪ ꓐꓰ ꓪꓴ-ꓢ ꓔꓯ ꓔꓲ ꓖꓶ ꓡꓲ ꓖꓶ ꓗꓷ ꓕꓯ ꓣꓳ ꓡꓰ ꓔꓲ ꓔ ꓟ ꓡꓲ ꓖꓶ ꓔ ꓟ ꓒꓴ ꓔ ꓟ ꓠꓬ ꓪꓴ-ꓢ ꓟꓬꓱꓽ ꓗꓪ ꓣꓱꓽ ꓙꓰ ꓫꓵ꓿ ꓖꓳ ꓡꓱ ꓠꓬꓲ ꓠꓴ ꓥ ꓟꓲ ꓕꓲ ꓑꓶꓸ ꓔꓯ ꓡꓯꓼ ꓗꓪ ꓪꓴ-ꓢ ꓟꓬꓱꓽ ꓬꓲ ꓔꓯ ꓟ ꓥ ꓫꓵ꓿ ꓕꓲ ꓠꓲꓹ ꓕꓲ ꓪꓽ ꓢꓯꓼ ꓕꓵꓼ ꓕꓽ ꓢꓲ ꓠꓬꓲ ꓘꓴ ꓜꓲ ꓞꓳ ꓟꓲ ꓪꓴꓽ ꓡ꓾ ꓪꓴ-ꓢ ꓟꓬꓱꓽ ꓟꓲ ꓪꓴꓽ ꓡ꓾ ꓣꓳ ꓥ ꓟꓲ ꓦ ꓗꓪ ꓪꓴꓽ ꓡ꓿ ꓕꓱ ꓡꓱ ꓗꓹ ꓥ꓿ ꓝꓮꓲ ꓕꓲ ꓫꓵꓽ ꓠꓬ ꓫꓵꓽ ꓬꓰ ꓐꓯ ꓕꓯ ꓬꓲ-ꓩꓴ-ꓢꓳ ꓔꓳ 5 ꓕꓱ 19 ꓝꓲꓸ ꓗꓪ ꓡꓳꓸ ꓠꓬꓲ ꓕꓯ ꓠꓬ ꓕꓲ ꓠꓲꓹ ꓕꓲ ꓪꓽ ꓫꓱꓸ ꓖꓶˍ ꓥ ꓙꓳ ꓥ꓿ ꓦ ꓟꓴ ꓖꓪ ꓖꓪ ꓠꓬꓲ ꓕꓲ ꓣꓳ ꓛꓳꓽ ꓕꓲ ꓣꓳ ꓠꓲꓹ ꓗꓴ ꓖꓶ ꓡꓯꓽ ꓘꓳ ꓠꓬꓲ ꓕꓲ ꓠꓲꓹ ꓕꓲ ꓪꓽ ꓕꓱ ꓡꓱ ꓬꓰˍ ꓡꓳ ꓙꓳ ꓥ꓿ ꓗꓳ-ꓡꓳ-ꓫꓲ 3 ꓕꓱ 16 ꓗꓪ ꓥ ꓟꓲ ꓕꓲ ꓠꓲꓹ ꓕꓲ ꓪꓽ ꓪꓴ-ꓢ ꓔꓯ ꓖꓪ ꓫꓱꓸ ꓖꓶˍ ꓡꓳ ꓕꓱ ꓡꓱ ꓐꓯ ꓔ ꓥ꓿ ꓝꓮꓲ ꓪꓴ-ꓢ ꓔꓯ ꓓꓵ ꓕꓱ ꓟ ꓕꓱ ꓟ ꓗꓪ ꓮꓸ ꓫꓵ ꓕꓲ ꓫꓵꓽ ꓬꓰˍ ꓡ ꓐꓯ ꓠꓬ ꓟꓸ ꓟꓲ ꓟꓸ ꓖꓶˍ ꓟ꓾ ꓟꓸ ꓟꓲ ꓟꓸ ꓖꓶˍ ꓟ ꓕꓱ ꓟ ꓠꓬ ꓮꓽ ꓘꓶꓸ ꓣꓳ ꓚꓰ ꓥ꓿ ꓦ ꓗꓪ ꓪꓴꓽ ꓡ ꓠꓹ ꓟ ꓦ ꓜꓽ ꓓꓴ ꓥ꓿ ꓣꓳ ꓕꓲ ꓠꓬꓲ ꓡꓰ ꓕꓲ ꓠꓬꓲ ꓜꓽ ꓓꓴ ꓕꓲ ꓠꓬꓲ ꓠꓬꓲꓽ ꓧꓪꓹ ꓢ ꓧꓪꓹ ꓕꓱ ꓡꓱ ꓜꓽ ꓔꓬ ꓟ ꓡꓰ ꓐꓰ ꓪꓴ-ꓢ ꓐꓯ ꓘꓶꓽˍ ꓟꓲ ꓕꓱ ꓡꓱ ꓜꓽ ꓠ ꓗꓹ ꓫꓵꓽ꓿ ꓖꓳ ꓡꓱ ꓢꓲ ꓠꓬꓲ ꓠꓴ ꓪꓽ ꓘꓴ ꓦꓲ ꓗꓪ ꓡ ꓢꓲ ꓪꓴ-ꓢ ꓐꓯ ꓘꓶꓽ ꓠ ꓠꓹ ꓟꓽ ꓐ ꓡ ꓗꓷ ꓡꓰ ꓐꓹ ꓠꓬ ꓮ ꓡꓲ ꓬꓰ ꓟꓽ ꓠ ꓥ꓾ ꓠꓻ ꓔꓬ ꓒꓬꓽ ꓔꓬ ꓐ ꓠꓬ ꓮ ꓡꓲ ꓬꓰ ꓟꓽ ꓠ꓾ ꓦꓲ ꓘꓴꓽ ꓗꓪ ꓔꓬ ꓢꓲ ꓠ ꓠꓹ ꓔꓬ ꓟꓲ ꓓꓻ ꓥꓳ꓿ ꓪꓽ ꓘꓴ ꓖꓴ ꓟꓽ ꓙꓳ ꓫꓵꓽ ꓗꓪ ꓶꓼ ꓤ ꓟ ꓟꓵꓽ ꓗꓪ ꓕꓲ ꓣꓳ ꓔꓯ ꓗꓷ ꓡꓰ ꓐꓹ ꓠꓬ ꓠꓴ ꓦꓲ ꓘꓴꓽ ꓗꓪ ꓔꓬ ꓢꓲ ꓬꓴ-ꓕꓴ ꓠ ꓠꓹ ꓔꓬ ꓟꓲ ꓙꓲˍ ꓥꓳ꓿ ꓖꓳ ꓡꓱ ꓟꓲ ꓬꓴ-ꓕꓴ ꓗꓪ ꓟ ꓟꓸ ꓟꓲ ꓥ ꓔ ꓑꓳꓸ ꓠꓬꓲ ꓦ ꓗꓪ ꓪꓴꓽ ꓡ ꓟ ꓟꓸ ꓟꓲ ꓟꓽ ꓥ꓿ ꓠꓬꓲꓸ ꓠꓬꓲ ꓙꓲ ꓔꓲ ꓗꓪ ꓙꓰ ꓠꓬꓲ ꓙꓲ ꓔꓲ ꓗꓪ ꓪꓴꓽ ꓔꓬ ꓟ ꓜꓽ ꓫꓵꓽ ꓜꓽ ꓙꓲꓽ ꓥ ꓔ ꓑꓳꓸ ꓠꓬ ꓖꓳ ꓓꓱ ꓐꓱ ꓶ ꓙꓲ ꓖꓴ ꓙꓳˍ ꓟ ꓟꓽ ꓥ꓿ ꓢꓲ ꓢꓲ ꓠꓬꓲ ꓪꓴꓻ ꓠ ꓗꓹ ꓫꓵꓽ꓿ ꓢꓲ ꓣꓴ ꓗꓳꓸ ꓠ ꓗꓹ ꓫꓵꓽ꓿ ꓟꓬꓱꓽ ꓝꓲ ꓒ ꓕꓲ ꓟ ꓗꓪ ꓔ ꓡ ꓟꓶ ꓟꓽ ꓗꓪ ꓥ ꓗꓪ ꓙꓲ ꓔꓲ ꓗꓪ ꓟꓳꓻ ꓓꓳ ꓗꓪ ꓚꓬꓴ ꓳ ꓕꓱ ꓥ ꓪ ꓛꓬ ꓘꓴꓸ ꓔꓯ ꓟ ꓮꓽ ꓘꓶꓸ ꓕꓳ ꓪꓴꓽ ꓡ ꓙꓳ ꓚꓰꓹ ꓪꓴꓽ ꓡ ꓫꓵꓽ꓿ ꓪꓴꓽ ꓟꓽ ꓖꓴ ꓥꓳ ꓐꓯ ꓠꓬ ꓧꓳꓸ ꓦꓲ ꓔ ꓙꓳ꓿ ꓮ ꓕꓯ ꓡꓲ ꓢꓴ ꓒ ꓕꓲ ꓣꓳ ꓟꓳꓻ ꓡꓰ ꓡꓲ ꓢꓴ ꓒ ꓕꓲ ꓐꓯ ꓖꓶˍ ꓠꓴ ꓥ꓿ ꓠꓴ ꓕꓱ ꓕꓲ ꓟ ꓛꓬ ꓘꓴꓸ ꓕꓲ ꓟ ꓕꓽ ꓡꓳ ꓦꓲ ꓚꓰꓹ ꓬꓲꓼ ꓙꓰ ꓢ ꓐꓯ ꓔꓯ ꓖꓶ ꓜꓽ ꓕꓱ ꓡꓱ ꓐꓯ ꓕꓯ ꓥ ꓐꓯ ꓫꓵꓻ ꓡ ꓥ ꓐꓯ ꓠꓴ꓿ ꓛꓬ ꓘꓴꓸ ꓕꓲ ꓟ ꓘꓴꓽ ꓠꓯꓸꓼ ꓗꓪ ꓠꓬ ꓞꓳ ꓤ ꓜꓽ ꓟꓽ ꓓ ꓫꓵꓽ ꓘꓴ ꓜꓽ ꓜꓽ ꓗꓷ ꓠꓬ ꓗꓴ ꓓꓱꓽ ꓗꓪ ꓠꓻ ꓓꓴ ꓒꓬꓱꓼ ꓡ ꓠ ꓗꓹ ꓫꓵꓽ ꓬꓲ ꓫꓵꓽ ꓬꓲ ꓙꓰ ꓮꓽ ꓟꓬꓹ ꓙꓳˍ ꓫꓵꓽ ꓠꓯ ꓞꓲꓼ ꓗꓷ ꓔ ꓫꓵꓽ꓿ ꓖꓳ ꓡꓱ ꓠꓬꓲ ꓖꓳ ꓡꓱ ꓫꓵꓽ ꓜꓽ ꓜꓯꓼ ꓠꓬ ꓗꓴ ꓓꓱꓽ ꓗꓪ ꓠꓻ ꓓꓴ ꓒꓬꓽ ꓓꓴ ꓒꓬꓱꓼ ꓡ꓿ ꓠꓬꓲꓸ ꓠꓬꓲ ꓦ ꓜꓽ ꓓꓴˍ ꓟꓲ ꓖꓳ ꓡꓱ ꓥꓳ꓿ ꓦ ꓕꓲ ꓒꓳꓹ ꓗꓪˍ ꓟꓲ ꓪꓴ-ꓢ ꓐꓯ ꓘꓶꓽ ꓚꓵ ꓟꓽ ꓥ ꓫꓵꓽ꓿ ꓢ-ꓓꓯ ꓗꓪ ꓐꓰ ꓗꓶꓸ ꓩꓴ ꓡ ꓟ ꓖꓳꓼ ꓩꓴ ꓡ ꓟ ꓒꓯꓹ ꓩꓴ ꓡ ꓟ ꓕꓱ ꓡꓱ ꓫꓵꓽ ꓖꓳ ꓖꓳ ꓧꓶꓸ ꓧꓶꓸ ꓟ ꓟꓸ ꓟꓲ ꓕꓱ ꓡꓱ ꓫꓵꓽ ꓑ ꓙꓽ ꓟꓶ ꓐꓷ ꓠꓬ ꓦ ꓗꓪ ꓣꓳ ꓔꓯ ꓢꓯꓼ ꓐꓽ ꓡꓰ ꓝꓲ꓾ ꓦ ꓗꓪ ꓠꓻ ꓓꓴ ꓒꓬꓱꓼ ꓡ ꓝꓲ꓾ ꓪꓽ ꓘꓴ ꓦꓲ ꓗꓪ ꓙꓰ ꓠꓲꓹ ꓟꓽ ꓫꓵ꓾ ꓕꓲ ꓠꓲꓹ ꓕꓲ ꓪꓽ ꓫꓱꓸ ꓖꓶ ꓠꓲꓹ ꓟꓽ ꓫꓵ꓾ ꓦ ꓡꓱ ꓢꓴ ꓔꓯ ꓔ ꓠꓲꓹ ꓟꓽ ꓫꓵ꓾ ꓕꓯ ꓠꓲꓹ ꓟ ꓟ ꓕꓱ ꓡꓱ ꓫꓵꓽ ꓓꓵꓽ ꓡ ꓗꓴꓸ ꓫꓵꓽ꓿ ꓥꓪ ꓕꓲ ꓣꓳ ꓔꓬ ꓥ ꓟꓲ ꓥꓪ ꓖꓶ ꓦ ꓡꓱ ꓢꓴ ꓥꓪ ꓓꓻ ꓥꓳ꓾ ꓦꓲ ꓘꓴ ꓔꓬ ꓢꓲ ꓪꓽ ꓘꓴ ꓟꓲ ꓓꓻ ꓥꓳ꓾ ꓠꓲꓹ ꓟ ꓟ ꓕꓱ ꓡꓱ ꓓꓵꓽ ꓙꓽ ꓠꓯ ꓗꓸ ꓠꓯꓸ ꓗꓸ ꓠꓯꓸ ꓠꓬ ꓦꓲ ꓘꓴ ꓔꓬ ꓡꓰ ꓘꓴ ꓠꓲꓹ ꓟꓽ ꓫꓵ꓿ ꓪꓽ ꓘꓴ ꓟ ꓢꓯꓼ ꓐꓽ ꓡꓰ꓾ ꓟꓸ ꓟꓲ ꓵ ꓟ ꓢꓯꓼ ꓐꓽ ꓡꓰ꓾ ꓫꓱꓸ ꓖꓶ ꓠꓲꓹ ꓟꓽ ꓫꓵ꓿ ꓕꓱ ꓡꓱ ꓫꓵꓽ ꓠꓲꓹ ꓟ ꓓꓳ ꓡ ꓥ꓿ ꓖꓳ ꓡꓱ ꓠꓬꓲ ꓪꓽ ꓘꓴ ꓦꓲ ꓗꓪ ꓡꓻ ꓟ ꓠꓬ ꓟꓸ ꓟꓲ ꓢꓪꓸ ꓟ ꓕꓱ ꓟ ꓮꓽ ꓘꓶꓸ ꓣꓳ ꓚꓲ ꓥ꓿ ꓮ ꓡꓲ ꓐꓯ ꓠꓬ 2 ꓕꓲ-ꓟꓳ-ꓕꓲ-ꓪꓴ 3 ꓕꓱ 16 17 ꓗꓪ ꓐꓯ ꓔ ꓟ ꓠꓬ ꓟꓸ ꓟꓲ ꓕꓱ ꓟ ꓠꓬ ꓦ ꓗꓪ ꓪꓴꓽ ꓡ ꓟꓴ ꓡ ꓓꓴ ꓥ ꓓꓴ꓿ ꓦ ꓗꓪ ꓪꓴꓽ ꓡ ꓟꓴ ꓡ ꓠꓽ ꓟ ꓮꓸ ꓫꓵ ꓑꓶꓸ ꓓꓴ ꓥ ꓐꓯ ꓔꓯ ꓙꓲ ꓚꓱꓹ ꓟꓸ ꓟꓲ ꓕꓱ ꓟ ꓟꓲ ꓢꓲꓽ ꓫꓬ ꓕꓳ ꓶ ꓕꓱ ꓟ ꓗꓪ ꓙꓳ꓿ ꓣꓳ ꓞꓳ ꓙꓳ ꓠꓹ ꓟ ꓟꓸ ꓟꓲ ꓟꓲ ꓢꓲꓽ ꓫꓬ ꓕꓳ ꓶ ꓕꓱ ꓟ ꓗꓪ ꓙꓳ꓿ ꓪꓴ-ꓢ ꓤ ꓠꓱ ꓐꓴ ꓮ ꓡꓲ ꓫꓱꓽ ꓠ ꓗꓹ ꓟ ꓟꓲ꓾ ꓮ ꓡꓲ ꓞꓳ ꓙꓳ ꓠ ꓗꓹ ꓟ ꓟꓲ ꓟꓸ ꓟꓲ ꓕꓱ ꓟ ꓗꓪ ꓙꓳ꓿ ꓟꓸ ꓟꓲ ꓗꓪ ꓙꓳ ꓟ ꓔꓯ ꓢꓳ ꓣꓴ ꓢꓲ ꓠꓬꓲ ꓞꓳ ꓙꓳ ꓠ ꓗꓹ꓿ ꓝꓮꓲ ꓠꓬ ꓟꓸ ꓟꓲ ꓕꓱ ꓟ ꓠꓯꓸꓼ ꓗꓪ ꓫꓵꓽ ꓙꓳ ꓐꓯ ꓠꓬ ꓛꓬꓻ ꓗꓷ ꓥꓳꓽ ꓗꓷ ꓟ ꓔꓯ ꓖꓴ ꓟꓳꓸ ꓖꓶ ꓟ ꓙꓳ ꓓꓴ꓿ ꓔꓱꓹ ꓟ ꓟꓸ ꓟꓲ ꓔꓯ ꓢꓷꓸ ꓡꓰ ꓠꓬ ꓣꓳ ꓛꓬꓻ ꓗꓷ ꓟ ꓔꓯ ꓡꓳꓸ ꓓꓳ ꓡ ꓫꓵꓽ꓿ ꓣꓳ ꓫꓱ ꓟ ꓜꓳ ꓬꓲ ꓟ ꓜꓳ ꓟ ꓔꓯ ꓡꓳꓸ ꓓꓳ ꓡ ꓫꓵꓽ꓿ ꓝꓮꓲ ꓟꓸ ꓟꓲ ꓡꓳꓸ ꓓꓳ ꓡ ꓟ ꓡꓰ ꓟꓽ ꓞꓲ ꓝꓮꓲ ꓕꓲ ꓫꓵꓽ ꓗꓪ ꓢ ꓫꓵꓽ ꓕꓲ ꓫꓵꓽ ꓗꓪ ꓐꓯ ꓠꓬ ꓔꓱꓹ ꓡꓰ ꓝꓲˍ ꓥ ꓓꓴ꓿ ꓖꓳ ꓖꓳ ꓧꓶꓸ ꓧꓶꓸ ꓟ ꓣꓳ ꓟꓽ ꓜꓳꓽ ꓟ ꓣꓳ ꓛꓬꓻ ꓗꓷ ꓥꓳꓽ ꓗꓷ ꓟ ꓕꓱ ꓟ ꓔꓯ ꓟꓸ ꓟꓲ ꓕꓱ ꓟ ꓡꓰ ꓣꓳ ꓔꓯ ꓫꓬꓹ ꓔꓱꓹ ꓖꓶ ꓡ ꓫꓵꓽ꓿ ꓟꓸ ꓟꓲ ꓕꓱ ꓟ ꓣꓳ ꓢꓳ ꓟꓶ ꓡꓰ ꓠꓬ ꓔꓱꓹ ꓟ ꓚꓱꓹ ꓗꓪ ꓣꓳ ꓫꓱꓽ ꓠꓹ ꓟ ꓠꓲꓹ ꓟ ꓡꓱꓻ ꓡ ꓫꓵꓽ꓾ ꓙꓽ ꓜꓲꓼ ꓡ ꓫꓵꓽ꓾ ꓢꓷꓸ ꓡ ꓫꓵꓽ꓾ ꓦ ꓗꓪ ꓟꓲ ꓪꓴꓽ ꓡ ꓫꓵꓽ꓿ ꓝꓮꓲ ꓡꓲ ꓫꓵꓽ ꓕꓲ ꓫꓵꓽ ꓠꓬ ꓫꓵꓽ ꓒꓬꓱꓼ ꓡ ꓐꓯ ꓠꓬ ꓜꓳꓽ ꓓꓰ ꓡꓰ ꓥ ꓙꓳ꓾ ꓜꓻ ꓓꓰ ꓟꓶ ꓡꓰ ꓥ ꓙꓳ꓿ ꓔꓱꓹ ꓟ ꓔꓯ ꓣꓳ ꓢꓳ ꓔꓬ ꓛꓬꓻ ꓗꓷ ꓥꓳꓽ ꓗꓷ ꓟ ꓗꓪ ꓡꓯꓼ ꓫꓵ ꓖꓳ ꓟꓳꓸ ꓖꓶ ꓡ ꓠꓬ ꓣꓳ ꓡꓯꓼ ꓫꓵ ꓫꓬꓹ ꓔꓱꓹ ꓕꓱ ꓡꓱ ꓔꓯ ꓔꓱꓹ ꓟ ꓗꓪ ꓜꓻ ꓓꓰ ꓡꓰ ꓝꓲˍ ꓫꓵꓽ꓿ ꓜꓻ ꓓꓰ ꓡꓰ ꓝꓲˍ ꓟ ꓠꓬ ꓪꓴꓽ ꓓꓰ ꓡ ꓫꓵꓽ꓿ ꓖꓳ ꓡꓱ ꓠꓬꓲ ꓪꓴ-ꓢ ꓐꓯ ꓘꓶ ꓕꓱ ꓟ ꓠꓬ ꓦ ꓗꓪ ꓣꓱꓽ ꓬꓯꓼ ꓟ ꓠꓯ ꓞꓲꓼ꓾ ꓦ ꓠꓯ ꓞꓲꓼ꓾ ꓟꓽ ꓔꓱꓹ ꓟ ꓔꓯ ꓗꓽ ꓔ ꓓꓴ ꓠꓯ ꓞꓲꓼ꓾ ꓦ ꓔꓯ ꓠꓻ ꓡꓰ ꓝꓲˍ ꓟ ꓟꓸ ꓘꓶꓽ ꓟꓸ ꓚꓱꓹ ꓫꓱꓽ ꓚꓱꓹ ꓕꓲ ꓫꓵꓽ ꓔꓯ ꓗꓽ ꓔ ꓓꓴ ꓐꓯ ꓘꓶ ꓕꓱ ꓟ ꓥ꓿ ꓣꓳ ꓕꓱ ꓡꓱ ꓕꓲ ꓪꓺꓼ ꓕꓱ ꓡꓱ ꓜꓲꓼ ꓡꓯꓽ ꓘꓳ ꓢꓲ ꓠꓬꓲ ꓟꓸ ꓟꓲ ꓢꓪꓸ ꓟ ꓕꓱ ꓟ ꓥ꓿ ꓪꓽ ꓘꓴ ꓦꓲ ꓗꓪ ꓡꓻ ꓟ ꓡꓰ ꓟꓽ ꓡꓳ꓿ ꓢꓴ ꓜꓲꓼ ꓓꓴ ꓗꓪ ꓟꓲ ꓢꓳ ꓠ ꓗꓹ꓾ ꓟꓸ ꓟꓲ ꓜꓲꓼ ꓓꓴ ꓗꓪ ꓟꓲ ꓢꓳ ꓠ ꓗꓹ꓾ ꓣꓳ ꓚꓲ ꓛꓬ ꓟꓲ ꓵ ꓢꓲ ꓠꓬꓲ ꓢꓳ ꓠ ꓗꓹ꓿ ꓣꓳ ꓕꓱ ꓡꓱ ꓬꓲ ꓕꓯꓽ ꓢꓲ ꓠꓬꓲ ꓦ ꓗꓪ ꓪꓴꓽ ꓟꓶ ꓡ ꓥ꓿ ꓟꓸ ꓟꓲ ꓟꓸ ꓖꓶ ꓟ ꓟꓲ ꓕꓱ ꓡꓱ ꓥꓳ꓿ ꓝꓲ ꓓꓴ ꓐꓴˍ ꓟꓲ ꓕꓲ ꓠꓲꓹ ꓕꓲ ꓪꓽ ꓟꓸ ꓟꓲ ꓟꓸ ꓖꓶ ꓥ ꓙꓳ꓿ 1 ꓕꓲ-ꓟꓳ-ꓕꓲ-ꓪꓴ 1 ꓕꓱ 3 ꓝꓲꓸ ꓗꓪ ꓠꓬ ꓟꓽ ꓔꓱꓹˍ ꓟ ꓔꓯ ꓗꓽ ꓔ ꓓꓴ ꓠꓯ ꓞꓲꓼ ꓥ ꓕꓱ ꓡꓱ ꓐꓯˍ ꓫꓵ꓿ ꓟꓸ ꓟꓲ ꓕꓱ ꓟ ꓠꓬ ꓔꓱꓹˍ ꓟ ꓟꓸ ꓟꓲ ꓠꓬ ꓟꓽ ꓔꓱꓹˍ ꓟ ꓟꓸ ꓟꓲ ꓔꓯ ꓗꓽ ꓔ ꓓꓴ ꓠꓯ ꓞꓲꓼ꓿ ꓖꓳ ꓡꓱ ꓠꓬ ꓔꓱꓹˍ ꓟ ꓟꓸ ꓟꓲ ꓔꓯ ꓣꓳ ꓟꓽ ꓢꓷꓸ ꓕꓯ ꓟꓽ ꓔꓱꓹˍ ꓟ ꓔꓯ ꓣꓳ ꓗꓽ ꓔ ꓟꓽ ꓐ ꓡ꓿ ꓟꓽ ꓔꓱꓹˍ ꓟ ꓐꓯˍ ꓟ ꓣꓳ ꓐꓱ ꓓꓳ ꓡ ꓟꓽ ꓐ ꓡ꓿ ꓟꓽ ꓔꓱꓹˍ ꓟ ꓔꓯ ꓣꓳ ꓡꓳꓸ ꓢꓷꓸ ꓡꓰˍ ꓟ ꓕꓱ ꓟ ꓠꓬ ꓔꓱꓹˍ ꓟ ꓔꓯ ꓣꓳ ꓢꓷꓸˍ ꓟ ꓗꓪ ꓐꓰ ꓥ꓿ ꓖꓳ ꓡꓱ ꓠꓬꓲ ꓟꓸ ꓟꓲ ꓢꓳ ꓠ ꓗꓹ ꓥ꓾ ꓪꓽ ꓘꓴ ꓦꓲ ꓗꓪ ꓡ ꓠ ꓗꓹ ꓥ꓾ ꓢꓳ ꓜꓲꓼ ꓓꓴ ꓗꓪ ꓢꓳ ꓠ ꓗꓹ ꓥ꓾ ꓦ ꓗꓪ ꓪꓴꓽ ꓡ ꓠ ꓗꓹ꓾ ꓪꓴ-ꓢ ꓔꓯ ꓟꓬꓽ ꓠꓬꓲ ꓢꓷꓸ ꓡꓰ ꓠ ꓗꓹ꓾ ꓟꓸ ꓟꓬꓽ ꓟꓲ ꓟꓬꓽ ꓠꓬꓲ ꓙꓽ ꓜꓲꓼ ꓡꓰ ꓠ ꓗꓹ ꓥ꓿ ꓝꓮꓲ 1 ꓕꓲ-ꓟꓳ-ꓕꓲ-ꓪꓴ 4 ꓕꓱ 6 ꓝꓲꓸ ꓗꓪ ꓥ ꓟꓲ ꓦ ꓜꓽ ꓓꓴ ꓟꓸ ꓖꓶˍ ꓟ ꓕꓱ ꓟ ꓠꓬ ꓦ ꓜꓽ ꓓꓴ ꓥ꓾ ꓦ ꓔꓯ ꓪꓴꓽ ꓡ ꓝꓲˍ ꓥ ꓙꓳ꓿ ꓣꓳ ꓦ ꓕꓱ ꓟ ꓠꓬ ꓪꓴꓽ ꓡ ꓟꓴ ꓡ ꓠ ꓗꓹ ꓫꓵꓽ꓿ ꓣꓳ ꓬꓲ ꓪꓴꓸ ꓦ ꓡꓱ ꓗꓷ ꓕꓽ ꓠꓬ ꓞꓳ ꓫꓵꓽ ꓤ ꓥ ꓫꓵꓽ꓿ ꓞꓳ ꓫꓵꓽ ꓤ ꓥ ꓕꓯ ꓠꓬ ꓣꓳ ꓔꓯ ꓣꓱꓽ ꓙ ꓬꓰ ꓙ ꓢꓴ ꓟꓸ ꓢꓴ ꓤ ꓠꓱ ꓤ ꓔꓯ ꓬꓲ ꓟꓹ ꓟ ꓡꓰ ꓮꓸ ꓚꓵ ꓖꓶ ꓔꓳ ꓐꓴ ꓞꓶ ꓖꓶ ꓖꓪ ꓜꓽ ꓒꓲꓹ ꓖꓶ ꓜꓽ ꓕꓱ ꓡꓱ ꓬꓰˍ ꓟ ꓡꓰ ꓐꓰ ꓬꓰ ꓖꓶ ꓢꓴ ꓣꓱꓽ ꓬꓯꓼ ꓫꓵꓽ꓿ ꓖꓳ ꓡꓱ ꓟꓲ ꓟꓸ ꓟꓲ ꓕꓱ ꓟ ꓣꓳ ꓢꓷꓸ ꓢꓲ ꓠꓬꓲ ꓦ ꓗꓪ ꓪꓴꓽ ꓡꓳ ꓐꓯ ꓕꓯ ꓣꓳ ꓚꓲ ꓛꓬ ꓣꓳˍ ꓟꓲ ꓧꓪ ꓜꓽ ꓗꓴꓸ ꓡ ꓫꓵꓽ꓾ ꓟꓲ ꓗꓴꓸ ꓡ ꓫꓵꓽ꓿ ꓖꓳ ꓓꓱ ꓐꓱ ꓶ ꓙꓲ ꓖꓴ ꓙꓳˍ ꓟ ꓣꓳ ꓜꓽ ꓗꓴꓸ ꓡ ꓟ ꓡꓰ ꓐꓰ ꓦ ꓗꓪ ꓪꓴꓽ ꓡ ꓟ ꓪꓴ-ꓢ ꓐꓯ ꓘꓶ ꓔꓯ ꓟꓲ ꓣꓳ ꓘꓳ ꓣꓴ ꓗꓴꓸ ꓡ ꓫꓵꓽ꓿ ꓕꓱ ꓟ ꓟꓲ ꓟꓸ ꓟꓲ ꓕꓱ ꓟ ꓠꓯꓸꓼ ꓗꓪ ꓙꓳˍ ꓥ꓿ ꓖꓳ ꓡꓱ ꓠꓬꓲ ꓠꓬꓲꓸ ꓠꓬꓲ ꓣꓳ ꓮꓽ ꓟ ꓥ ꓟꓲ ꓪꓴ-ꓢ ꓦꓲ ꓗꓪ ꓙꓰ ꓢꓲ ꓠꓬꓲ ꓪꓴ-ꓢ ꓔꓯ ꓫꓱꓸ ꓖꓶ ꓪꓴꓸ ꓓꓵ ꓕꓱˍ ꓟ ꓡꓰ ꓟꓽ ꓞꓲ ꓪꓴ-ꓢ ꓐꓯ ꓘꓶ ꓢꓳ ꓠ ꓗꓹ ꓥ꓿ ꓝꓮꓲ ꓕꓲ ꓫꓵꓽ ꓠꓬ ꓠꓴ ꓟ ꓦꓬꓼ ꓠꓬꓲ ꓗꓪ ꓟ ꓘꓴ ꓜꓲ ꓞꓳ ꓠꓬ ꓡꓰ ꓬꓰˍ ꓐꓯ ꓕꓯ ꓕꓲ ꓠꓲꓹ ꓕꓲ ꓪꓽ ꓕꓱ ꓡꓱ ꓬꓰˍ ꓥ ꓙꓳ꓿ ꓕꓲ ꓠꓲꓹ ꓕꓲ ꓪꓽ ꓐꓯ ꓕꓯ ꓕꓲ ꓣꓳˍ ꓡꓰ ꓕꓲ ꓠꓲꓹ ꓕꓲ ꓪꓽ ꓬꓰ ꓟꓽ ꓠ꓿ ꓕꓲ ꓠꓲꓹ ꓟ ꓡꓱꓽ ꓐꓯ ꓖꓶ ꓕꓲ ꓣꓳˍ ꓡꓰ ꓬꓰ ꓟꓽ ꓠ꓿ ꓠꓴ ꓥꓪ ꓔ ꓡꓯꓽ ꓘꓳ ꓢꓲ ꓠꓬꓲ ꓕꓲ ꓠꓲꓹ ꓕꓲ ꓪꓽ ꓪꓴ-ꓢ ꓟꓬꓱꓽ ꓗꓪ ꓣꓱꓽ ꓙ ꓡꓯꓽ ꓘꓳˍ ꓟ ꓕꓱ ꓟ ꓔꓯ ꓐꓯˍ ꓥ꓿ ꓕꓱ ꓕꓲ ꓘꓶꓽ ꓔꓯ ꓦꓲ-ꓡꓲ-ꓥꓪ ꓗꓪ ꓠꓬ ꓘꓴꓷ-ꓠꓳ-ꓠꓲ-ꓬ ꓕꓱ ꓡꓱ ꓐꓯ ꓔ ꓫꓵꓽ꓿ ꓘꓴꓷ-ꓠꓳ-ꓠꓲ-ꓬ ꓐꓯˍ ꓟ ꓕꓱ ꓕꓲ ꓘꓶꓽ ꓠꓬ ꓐꓱ ꓖꓶ ꓡꓯꓽ ꓘꓳˍ ꓟ ꓠꓴ ꓙꓳˍ ꓟ ꓥꓪ ꓔꓯ ꓐꓱ ꓖꓶ꓾ ꓟꓸ ꓟꓲ ꓢꓷꓸˍ ꓟꓲ ꓠꓴ ꓔꓯˍ ꓟꓲ ꓟꓸ ꓖꓶ꓾ ꓜꓽ ꓓꓴ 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 ꓙꓳˍ ꓟꓲ ꓠꓴ ꓔꓯˍ ꓟꓲ ꓖꓶ ꓜꓽ꓾ ꓥꓪ ꓔꓯˍ ꓟꓲ ꓖꓶ ꓜꓽ꓿ ꓮ ꓟꓶ ꓣꓳ ꓕꓱ ꓗꓪ ꓪꓽ ꓘꓴ ꓓꓳ ꓗꓸ ꓠꓯ ꓕꓱ ꓗꓪ ꓟꓳꓼ ꓡꓳ ꓗꓪ ꓑꓯꓹ ꓜꓽ ꓑꓯꓹ ꓓꓳˍ ꓟ ꓕꓱ ꓟ ꓔꓯˍ ꓟꓲ ꓘꓴꓷ-ꓠꓳ-ꓠꓲ-ꓬ ꓕꓱ ꓡꓱ ꓐꓯˍ ꓫꓵꓽ꓿ ꓣꓳ ꓕꓲ ꓠꓲꓹ ꓕꓲ ꓪꓽ ꓕꓱ ꓡꓱ ꓑꓯꓹ ꓜꓽ ꓑꓯꓹ ꓓꓳ꓾ ꓕꓲ ꓠꓲꓹ ꓕꓲ ꓪꓽ ꓢꓯꓼ ꓕꓵꓼ ꓔꓲ ꓖꓶ ꓢꓴ ꓙꓳ꓾ ꓢꓯꓼ ꓕꓵꓼ ꓢꓴ ꓙꓳ꓾ ꓚꓸ ꓢꓴ ꓙꓳ꓾ ꓜꓽ ꓢꓴ ꓙꓳ꓾ ꓕꓱ ꓡꓱ ꓜꓽ ꓢꓴ ꓕꓲ ꓠꓲꓹ ꓕꓲ ꓪꓽ ꓬꓰˍ ꓟ ꓗꓪ ꓐꓰ ꓫꓸ ꓕꓱ ꓡꓯꓽ ꓘꓳ꓾ ꓠꓲꓹ ꓟ ꓒꓴ ꓡꓯꓽ ꓘꓳ꓾ ꓠꓴ ꓠꓲꓹ ꓟ ꓗꓪ ꓙꓳˍ ꓟ ꓐꓯ ꓟꓸ ꓖꓶ ꓡꓯꓽ ꓘꓳ꓾ ꓥꓪ ꓠꓲꓹ ꓟ ꓗꓪ ꓙꓳˍ ꓟ ꓐꓯ ꓟꓸ ꓖꓶ ꓡꓯꓽ ꓘꓳ꓾ ꓢꓯꓼ ꓖꓶ ꓡꓯꓽ ꓘꓳ꓾ ꓠꓴ ꓐꓰ ꓥꓪ ꓕꓽ ꓡꓯꓽ ꓘꓳ꓾ ꓕꓱ ꓡꓱ ꓬꓰˍ ꓟ ꓗꓪ ꓐꓰ ꓦ ꓗꓪ ꓪꓴꓽ ꓡ꓾ ꓧꓪꓽ ꓖꓳ ꓓꓱ ꓗꓪ ꓡꓰ ꓪꓴꓽ ꓡ꓿ ꓦ ꓢꓯꓼ ꓙꓳ ꓡ ꓧꓪꓽ ꓖꓳ ꓓꓱ ꓢꓯꓼ ꓟꓲ ꓙꓳ꓿ ꓠꓲꓹ ꓟ ꓢꓯꓼ ꓙꓳˍ ꓠꓬ ꓖꓳ ꓓꓱ ꓟꓲ ꓢꓯꓼ ꓙꓳ꓿ ꓦ ꓢꓯꓼ ꓙꓳˍ ꓠꓬ ꓧꓪꓽ ꓖꓳ ꓓꓱ ꓟꓲ ꓢꓯꓼ ꓙꓳ꓿ ꓣꓳ ꓕꓱ ꓡꓱ ꓗꓹ ꓥ꓿ ꓕꓱ ꓡꓱ ꓬꓰˍ ꓟ ꓗꓪ ꓕꓲ ꓠꓲꓹ ꓕꓲ ꓪꓽ ꓬꓰˍ ꓟ ꓠꓬ ꓑꓯꓹ ꓤ ꓑꓯꓹ ꓓꓳˍ ꓥ꓾ ꓕꓲ ꓠꓲꓹ ꓕꓲ ꓪꓽ ꓬꓰˍ ꓥ꓾ ꓐꓱ ꓡꓯꓽ ꓘꓳˍ ꓥ ꓐꓯˍ ꓟ ꓠꓬ ꓢꓲ ꓒꓽ ꓑ ꓑ ꓦꓶˍ ꓟ ꓟꓲ ꓕꓲ ꓟꓽ ꓥ ꓥ꓿ ꓝꓲ ꓓꓴ ꓕꓳ ꓶ 2 ꓕꓱ 42 ꓝꓲ ꓗꓪ ꓐꓯˍ ꓕꓯ ꓘꓴ ꓜꓲ ꓞꓳ ꓐꓴ ꓠꓬ ꓢꓲ ꓒꓽ ꓑ ꓑ ꓦꓶˍ ꓡꓳ ꓙꓳ꓿ ꓢꓲ ꓒꓽ ꓑ ꓑ ꓦꓶˍ ꓡꓳ ꓐꓯˍ ꓕꓯ ꓘꓶꓽ ꓫꓵꓽ ꓑ ꓑ ꓠꓬꓲꓸ ꓠꓬꓲ ꓥ ꓕꓲ ꓗꓪ ꓲ ꓔ ꓟ ꓘꓶꓽ ꓫꓵꓽ ꓑ ꓑ ꓕꓲ ꓟ ꓕꓲ ꓠꓲꓹ ꓕꓲ ꓪꓽ ꓜꓽ ꓓꓳꓽˍ ꓟ ꓔꓯ ꓐꓯ ꓫꓵꓽ ꓥ꓿ ꓠꓴˍ ꓟꓲ ꓢꓲ ꓒꓽ ꓖꓳ ꓓꓱ ꓗꓪ ꓟ꓾ ꓥꓪˍ ꓟꓲ ꓢꓲ ꓒꓽ ꓖꓳ ꓓꓱ ꓗꓪ ꓟ꓾ ꓠꓴ ꓔꓯˍ ꓟꓲ ꓙꓲ-ꓢꓴ ꓫꓵꓽ ꓡꓰ ꓫꓴꓹ ꓔ꓾ ꓥꓪ ꓔꓯˍ ꓟꓲ ꓙꓲ-ꓢꓴ ꓫꓵꓽ ꓡꓰ ꓫꓴꓹ ꓔ ꓟ ꓢꓷꓸ ꓡꓰ ꓓꓴ ꓚꓲꓸ ꓟꓶ ꓓꓴ ꓗꓸ ꓚꓲ ꓬꓰ ꓓꓴ ꓣꓳ ꓠꓬ ꓕꓲ ꓠꓲꓹ ꓕꓲ ꓪꓽ ꓢꓲ ꓒꓽ ꓘꓶꓽ ꓫꓵꓽ ꓕꓱ ꓡꓱ ꓜꓽ ꓓꓳ ꓠ ꓗꓹ ꓥ꓿ ꓦꓲ ꓘꓴꓽ ꓗꓪ ꓕꓲ ꓣꓳ ꓔꓱꓹꓼ ꓡꓰ ꓔꓬ ꓠꓬ ꓩꓰ-ꓢꓲ-ꓐꓴ ꓗꓪ ꓠ ꓠꓹ ꓔꓬ ꓠꓬ ꓔ ꓟꓽ ꓪ ꓡꓰꓳ꓾ ꓜꓽ ꓟꓽ ꓪ ꓡꓰꓳ꓿ ꓢꓲ ꓒꓽ ꓔꓯ ꓓꓵꓽ ꓙ ꓛꓲ ꓡ ꓟ ꓬꓰ ꓟꓽ ꓪ ꓡꓰꓳ꓿ ꓝꓮꓲ ꓠꓬ ꓮꓸ ꓫꓵ ꓬꓰˍ ꓥ ꓐꓯ ꓕꓯ ꓪꓽ ꓘꓴˍ ꓟ ꓗꓪ ꓕꓲ ꓠꓲꓹ ꓕꓲ ꓪꓽ ꓕꓱ ꓡꓱ ꓬꓰˍ ꓥ ꓙꓳ ꓥ꓿ ꓝꓲ ꓓꓴ ꓕꓳ 4 ꓕꓱ 24 ꓗꓪ ꓐꓰ 31 ꓗꓪ ꓐꓯˍ ꓟꓲ ꓕꓲ ꓠꓲꓹ ꓕꓲ ꓪꓽ ꓪꓽ ꓘꓴˍ ꓡꓳ꓿ ꓣꓳ ꓕꓲ ꓠꓲꓹ ꓕꓲ ꓪꓽ ꓕꓱ ꓡꓱ ꓪꓽ ꓘꓴˍ ꓟ ꓠꓬ ꓦ ꓗꓪ ꓢꓯꓼ ꓙꓳ ꓓꓴ ꓥ꓿ ꓕꓲ ꓣꓳ ꓔꓱꓹ ꓪꓽ ꓘꓴˍ ꓠꓬ ꓢꓯꓼ ꓖꓳ ꓟꓬ ꓟꓽ ꓙꓳ꓿ ꓖꓳ ꓡꓱ ꓟꓲ ꓜꓲ ꓡꓯꓽ ꓘꓳ ꓢꓲ ꓪꓽ ꓘꓴˍ ꓕꓯ ꓠꓴ ꓢꓯꓼ ꓥꓪ ꓢꓯꓼ ꓠ ꓠꓹ ꓡꓯꓽ ꓘꓳ ꓠꓴ ꓪꓽ ꓘꓴ ꓥꓪ ꓪꓽ ꓘꓴ꓾ ꓠꓴ ꓘꓶꓻ ꓡꓶꓽ ꓓꓴ ꓐꓯ ꓟꓸ ꓖꓶ ꓡꓯꓽ ꓘꓳ ꓥꓪ ꓘꓶꓻ ꓡꓶꓽ ꓓꓴ ꓐꓯ ꓟꓸ ꓖꓶ ꓡꓯꓽ ꓘꓳ꓾ ꓕꓲ ꓠꓲꓹ ꓕꓲ ꓪꓽ ꓕꓱ ꓡꓱ ꓪꓽ ꓘꓴ ꓙˍ ꓟ ꓗꓪ ꓐꓰ ꓪꓴ-ꓢ ꓡꓰ ꓣꓳ ꓪꓽ ꓘꓴ ꓘꓶꓽ ꓔꓯ ꓓꓽ ꓔꓳꓹ ꓖꓶ ꓡ ꓢꓲ ꓠꓬꓲ ꓘꓶꓻ ꓡꓶꓽ ꓓꓴ ꓔꓯˍ ꓟꓲ ꓫꓬꓻ ꓡꓰ ꓝꓲ꓾ ꓠꓻ ꓓꓴ ꓔꓯˍ ꓟꓲ ꓓꓻ ꓡꓰ ꓝꓲ꓿ ꓪꓴ-ꓢ ꓠꓬ ꓕꓱ ꓡꓱ ꓬꓰ ꓐ ꓡ ꓥ꓿ ꓪꓽ ꓘꓴˍ ꓟ ꓕꓱ ꓟ ꓠꓬ ꓪꓴ-ꓢ ꓬꓲ ꓪꓽ ꓠꓬꓲˍ ꓟ ꓕꓱ ꓟ ꓔꓯ ꓣꓳ ꓕꓲ ꓙꓰˍ ꓟ ꓥ꓿ ꓝꓮꓲ ꓠꓬ ꓫꓱꓸ ꓤ ꓟ ꓟꓲꓽ ꓟꓲ ꓕꓲ ꓠꓲꓹ ꓕꓲ ꓪꓽ ꓕꓱ ꓡꓱ ꓬꓰˍ ꓥ꓿ ꓣꓳ-ꓟ ꓕꓳ ꓶ 15 ꓕꓱ 26 ꓗꓪˍ ꓟꓲ ꓙꓳˍ ꓡꓳ꓿ ꓶꓼ ꓓꓳ ꓚ ꓒꓬꓱˍ ꓟ ꓗꓪˍ ꓟꓲ ꓕꓲ ꓠꓲꓹ ꓕꓲ ꓪꓽ꓾ ꓫꓱꓸ ꓤ ꓟ ꓟꓲꓽ ꓗꓪˍ ꓟꓲ ꓕꓲ ꓠꓲꓹ ꓕꓲ ꓪꓽ ꓕꓱ ꓡꓱ ꓬꓰˍ ꓫꓵꓽ꓿ ꓮ ꓟꓶ ꓣꓳ ꓘꓴ ꓜꓲ ꓞꓳ ꓕꓱ ꓟˍ ꓟꓲ ꓕꓱ ꓡꓱ ꓬꓰ ꓔꓬ ꓥ ꓥ꓿ ꓒꓴ ꓔꓲ ꓖꓶ ꓪꓽ ꓗꓴ ꓦꓲ ꓫꓬꓹ ꓠꓹ ꓟ ꓐꓱ ꓶ ꓙꓳˍ ꓠꓬ ꓔꓲ ꓖꓶ ꓫꓸ ꓤ ꓟꓶ ꓤ ꓙꓳˍ ꓠꓬꓲ ꓐꓯ ꓠꓬ ꓔꓲ ꓖꓶ ꓩꓴ ꓕꓱ ꓡꓱ ꓬꓰˍ ꓟ ꓠꓬ ꓕꓲ ꓠꓲꓹ ꓕꓲ ꓪꓽ ꓪꓴ-ꓢ ꓟꓬꓱꓽ ꓔ ꓬꓰˍ ꓟ ꓢꓯꓼ ꓕꓵꓼˍ ꓟ ꓥ꓿ ꓫꓱꓸ ꓤ ꓟ ꓟꓲꓽ ꓬꓰˍ ꓟ ꓶꓼ ꓓꓳ ꓟꓲꓽ ꓗꓪ ꓢꓯꓼ ꓕꓵꓼˍ ꓟ ꓕꓲ ꓟ ꓥꓳ꓿ ꓟꓽ ꓑꓯꓹ ꓕꓲ ꓣꓳ ꓔꓱꓸ ꓦꓲ ꓘꓪ ꓔꓬ ꓢꓲ ꓠꓬꓲ ꓩꓰ-ꓢꓲ-ꓐꓴ ꓗꓪ ꓡꓰ ꓠ ꓠꓹ ꓔꓬ ꓟ ꓠꓬ ꓕꓱ ꓡꓱ ꓑꓯꓹ ꓖꓶ ꓡꓯꓽ ꓘꓳˍ ꓟ ꓕꓲ ꓠꓲꓹ ꓕꓲ ꓪꓽ ꓢꓯꓼ ꓕꓯ ꓟ ꓟꓲꓽ ꓗꓪ ꓔ ꓟꓽ ꓠ ꓡꓰꓳ꓿ ꓠꓴ ꓔꓯ ꓖꓳ ꓗꓪ ꓟꓸ ꓟꓲ ꓚ ꓖꓶ ꓢꓴ ꓠꓬ ꓠꓴ ꓒꓴ ꓙꓳˍ ꓗꓷ ꓕ ꓔꓲ ꓩꓴ ꓡꓯ ꓕꓱ ꓡꓱ ꓐꓯˍ ꓟ ꓖꓳ ꓙꓰ ꓗꓷ ꓠꓬ ꓮ ꓡꓲ ꓗꓪ ꓣꓱꓽ ꓗꓷ ꓟ ꓠꓴ ꓟꓽ ꓢꓷꓸꓳ꓿ ꓖꓳ ꓕꓲ ꓣꓳ ꓠꓴ ꓔꓯ ꓖꓳ ꓡꓱ ꓟꓸ ꓖꓶ ꓢꓴ ꓠꓬ ꓡꓲ ꓞꓳ ꓙꓳ ꓔꓬ ꓟ ꓡꓰ ꓠꓴ ꓟꓽ ꓢꓷꓸ꓿ ꓧꓪꓽ ꓒꓴ ꓟꓵꓽ ꓗꓪ ꓡꓳꓸ ꓠꓬꓲ ꓕꓯ TV ꓗꓪ ꓟꓸ ꓟꓲ ꓚ ꓢꓴ ꓮꓽ ꓘꓶꓸ ꓟꓲ ꓓꓳꓽ ꓙꓳ ꓢꓴ ꓮꓽ ꓟꓬꓹ ꓣꓳ ꓓꓳꓽ ꓡꓰ ꓟ ꓔꓯ ꓟꓳꓻ ꓥ꓿ TV ꓗꓪ ꓡꓳꓸ ꓟꓳꓻ ꓠꓬ ꓟꓸ ꓒ ꓓꓽ ꓟ ꓥ ꓫꓵꓽ꓿ ꓟꓸ ꓟꓲ ꓗꓷ ꓮꓽ ꓘꓶꓸ ꓚ ꓔꓬ ꓫꓵꓽ꓿ ꓥ ꓥ ꓡꓰ ꓟꓸ ꓔꓬ ꓫꓵꓽ꓿ ꓔꓲ ꓖꓶ ꓢꓴ ꓮꓽ ꓟꓬꓹ ꓮꓽ ꓘꓶꓸ ꓙꓳˍ ꓫꓵꓽ꓿ ꓪꓽ ꓟꓲ ꓗꓸ ꓠꓯꓸ ꓢꓲ ꓗꓪ ꓬꓲ ꓞꓳ ꓙꓳˍ ꓟ ꓔꓯ ꓔꓱꓹ ꓠꓬꓲ ꓕꓯ ꓟꓲ ꓓꓳꓽ ꓟꓽ ꓙꓳ꓾ ꓢꓲꓽ ꓢꓲ ꓫꓬ ꓫꓬ ꓟꓽ ꓞꓳ ꓙꓳ ꓔꓬ꓿ ꓖꓳ ꓡꓱ ꓠꓬꓲ ꓬꓲ ꓟꓲ ꓓꓳꓽ ꓞꓰꓻ ꓡꓰ ꓢꓲ ꓠꓬꓲ ꓬꓲ ꓟꓬꓽ ꓟꓲ ꓠꓽ ꓡꓰ ꓬꓲ ꓟꓬꓽ ꓟꓲ ꓒꓲꓼ ꓡꓰ ꓕꓱ ꓡꓱ ꓗꓷ ꓡꓰ ꓫꓵꓽ ꓮꓽ ꓟꓯꓹ ꓙꓳ ꓥ꓿ ꓠꓬꓲꓸ ꓠꓬꓲ ꓣꓳ ꓐꓴ ꓠꓬ ꓪꓴ-ꓢ ꓐꓯ ꓘꓶ ꓕꓱ ꓟ ꓢꓪꓸ ꓔꓯ ꓑꓯꓹ ꓡꓯꓽ ꓧꓪ ꓔꓯ ꓦ ꓡꓱ ꓐꓳ ꓓꓻ ꓟ ꓡ ꓞꓳ ꓐꓰ ꓑꓯꓹ ꓡꓯꓽ ꓧꓳ ꓠ ꓗꓹ꓿ ꓖꓳ ꓕꓯ ꓢꓲ ꓪꓴ-ꓢ ꓬꓲ ꓟꓲ ꓓꓳꓽ ꓓꓳ ꓡ ꓥ ꓥ꓿ ꓕꓲ ꓠꓲꓹ ꓕꓲ ꓪꓽ ꓙꓻ ꓡꓯꓽ ꓘꓳ ꓕꓲ ꓠꓲꓹ ꓕꓲ ꓪꓽ ꓐꓯˍ ꓟ ꓟꓲ ꓮꓽ ꓟꓯꓸ ꓘꓶꓽ ꓙꓳˍ ꓥ꓿ ꓠꓴ ꓐꓰ ꓥꓪ ꓥꓳ ꓡꓯꓽ ꓘꓳˍ ꓟ ꓟꓲꓽ ꓗꓪ ꓠꓴ ꓐꓰ ꓥꓪ ꓔ ꓡꓯꓽ ꓘꓳˍ ꓟ ꓕꓲ ꓟ ꓔꓯ ꓐꓯ ꓫꓵꓽ ꓥ꓿ ꓣꓳ ꓟ ꓕꓳ ꓶ 15 ꓕꓱ 7 ꓝꓲꓸ ꓗꓪ ꓐꓯˍ ꓕꓯ ꓠꓬ ꓕꓲ ꓣꓳ ꓛꓳꓽ ꓕꓲ ꓣꓳ ꓘꓳ ꓣꓴ ꓡꓯꓽ ꓘꓳ ꓣꓳ꓿ ꓦ ꓡꓱ ꓢꓴ ꓛꓳꓽ ꓦ ꓡꓱ ꓢꓴ ꓘꓳ ꓣꓴ ꓡꓯꓽ ꓘꓳ ꓐꓯˍ ꓟ ꓠꓬ ꓠꓴ ꓟꓲ ꓥꓪ ꓔꓯ ꓒꓵꓽ꓾ ꓬꓲ ꓟꓲ ꓥꓪ ꓔꓯ ꓒꓵꓽ꓾ ꓬꓲ ꓟꓲ ꓥꓪ ꓔꓯ ꓘꓳ ꓣꓴ꓾ ꓥꓪ ꓟꓲ ꓬꓲ ꓔꓯ ꓘꓳ ꓣꓴ ꓕꓱ ꓡꓱ ꓬꓰ ꓠ ꓗꓹ ꓥ ꓙꓳ꓿ ꓝꓮꓲ ꓠꓬ ꓬꓲ-ꓩꓴ-ꓢꓳ 4 ꓕꓱ 2 ꓝꓲꓸ ꓗꓪ ꓐꓯˍ ꓕꓯ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓣꓳ꓿ ꓦ ꓡꓱ ꓢꓴ ꓛꓳꓽ ꓒꓯꓹ ꓢꓴ ꓦ ꓡꓱ ꓢꓴ ꓛꓳꓽ ꓒꓯꓹ ꓪꓴ-ꓢ ꓠꓬ ꓠꓵ ꓠꓲꓹ ꓥ ꓟ ꓡꓰ ꓐꓰ ꓢꓲ ꓒꓽ ꓬꓰ-ꓢꓴˍ ꓟꓲ ꓣꓳ ꓔꓯ ꓠꓲꓹ ꓠꓵ ꓟ ꓡꓰ ꓐꓰ ꓣꓳ ꓥ ꓟꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ꓾ ꓪꓴ-ꓢ ꓟꓲꓽ ꓗꓪ ꓔ ꓡꓯꓽ ꓘꓳ꓾ ꓠꓲꓹ ꓠꓵ ꓡꓯꓽ ꓘꓳ ꓢꓴ ꓠꓬ ꓔ ꓡꓯꓽ ꓘꓳ ꓥ ꓟꓲ ꓗꓹ ꓛꓲ ꓥ ꓥ ꓢꓯꓼ ꓟꓲ ꓙꓳ ꓥ꓿ ꓝꓮꓲ ꓠꓬ ꓕꓲ ꓣꓳ ꓛꓳꓽ ꓕꓲ ꓣꓳ ꓕꓽ ꓙꓽ ꓘꓶꓽ ꓡꓯꓽ ꓘꓳ ꓙꓳ꓿ ꓣꓳ ꓟ ꓕꓳ 14 ꓕꓱ 3 ꓝꓲꓸ ꓗꓪ ꓦ ꓡꓱ ꓢꓴ ꓦ ꓡꓱ ꓢꓴ ꓠꓬ ꓕꓽ ꓙꓽ ꓘꓶꓽ ꓡꓯꓽ ꓘꓳ ꓕꓱ ꓡꓱ ꓐꓯ ꓫꓵꓽ ꓥ꓿ ꓠꓴ ꓥ ꓟꓲ ꓙꓲ-ꓢꓴ ꓗꓳ ꓓꓱꓽ ꓗꓪ ꓟ ꓡꓯꓽ ꓗꓸ꓾ ꓥꓪ ꓟꓲ ꓙꓲ-ꓢꓴ ꓗꓳ ꓓꓱꓽ ꓗꓪ ꓟ ꓡꓯꓽ ꓗꓸ꓿ ꓕꓲ ꓣꓳ ꓛꓳꓽ ꓕꓲ ꓣꓳ ꓙꓽ ꓘꓶꓽ ꓡꓯꓽ ꓘꓳ ꓠꓬ ꓔ ꓡꓯꓽ ꓘꓳ ꓟꓽ ꓠ꓿ ꓕꓲ ꓣꓳ ꓛꓳꓽ ꓕꓲ ꓣꓳ ꓢꓯꓼ ꓖꓶ ꓡꓯꓽ ꓘꓳ ꓠꓬ ꓧꓳꓹ ꓡꓯꓽ ꓘꓳ ꓡꓰ ꓓ꓿ ꓝꓮꓲ ꓠꓬ ꓣꓳ ꓟ ꓕꓳ 14 ꓕꓱ 19 ꓝꓲꓸ ꓗꓪ ꓐꓯˍ ꓕꓯ ꓕꓲ ꓣꓳ ꓛꓳꓽ ꓕꓲ ꓣꓳ ꓪꓴꓽ ꓡ ꓟꓴ ꓡ ꓓꓴ ꓔꓯ ꓖꓼ ꓙꓰ ꓣꓳ꓿ ꓐꓬ ꓡꓰ ꓓꓴ ꓔꓯ ꓕꓽ ꓖꓼ ꓙꓰ꓿ ꓦ ꓗꓪ ꓪꓴꓽ ꓡ ꓟ꓾ ꓧꓪꓽ ꓗꓳ ꓓꓱꓽ ꓗꓪ ꓪꓴꓽ ꓡ ꓟ꓾ ꓪꓴ-ꓢ ꓠꓲꓹ ꓡꓶꓽ ꓛꓳˍ ꓟ ꓗꓪ ꓪꓴꓽ ꓡ ꓟ꓾ ꓪꓴ-ꓢ ꓟꓬꓱꓽ ꓬꓰˍ ꓟ ꓗꓪ ꓪꓴꓽ ꓡ ꓟ꓾ ꓪꓴꓽ ꓡ ꓚꓱꓹ ꓕꓱ ꓟ ꓔꓯ ꓛꓳ ꓙꓰ ꓣꓳ ꓔꓯ ꓕꓱ ꓡꓱ ꓐꓯ ꓔ ꓥ꓿ ꓝꓮꓲ ꓠꓬ ꓣꓳ ꓟ ꓕꓳ 15 ꓕꓱ 14 ꓝꓲꓸ ꓗꓪ ꓠꓬ ꓕꓲ ꓣꓳ ꓛꓳꓽ ꓕꓲ ꓣꓳ ꓘꓶꓸ ꓖꓶ ꓡꓯꓽ ꓘꓳ ꓣꓳ꓿ ꓛꓬꓻ ꓡꓰ ꓥꓳꓽ ꓡꓰˍ ꓟ ꓟꓳꓻˍ ꓐꓴ ꓠꓬ ꓘꓶꓸ ꓖꓶ ꓡꓯꓽ ꓘꓳ꓾ ꓫꓬꓹ ꓔꓱꓹ ꓡꓯꓽ ꓘꓳ꓾ ꓢꓯꓼ ꓖꓶ ꓡꓯꓽ ꓘꓳ꓾ ꓪꓽ ꓘꓴ ꓙ ꓡꓯꓽ ꓘꓳ꓾ ꓕꓱ ꓡꓱ ꓬꓰˍ ꓟ ꓗꓪ ꓐꓰ ꓕꓲ ꓠꓲꓹ ꓕꓲ ꓪꓽ ꓪꓴ-ꓢ ꓟꓲꓽ ꓗꓪ ꓑꓯꓹ ꓖꓶ ꓡꓯꓽ ꓘꓳ ꓐ ꓡ ꓟ ꓥ ꓡꓳ꓿ ꓖꓳ ꓡꓱ ꓠꓬꓲ ꓠꓬꓲꓸ ꓠꓬꓲ ꓣꓳ ꓮꓽ ꓟ ꓥ ꓟꓲ ꓓꓵꓽ ꓙꓽ ꓠꓬꓲ ꓮꓽ ꓠꓱ ꓟ ꓦꓬꓼ ꓠꓬꓲ ꓐꓰ ꓠꓬꓲꓸ ꓠꓬꓲ ꓟ ꓦꓬꓼ ꓠꓬꓲ ꓠꓬ ꓟꓽ ꓫꓱꓸ꓿ ꓖꓳ ꓡꓱ ꓟꓲ ꓟꓸ ꓟꓲ ꓕꓱ ꓟ ꓠꓬ ꓟꓽ ꓑ ꓙꓰ꓿ ꓪꓴꓸ ꓓꓵ ꓕꓲ ꓚꓱꓹ ꓕꓱ ꓟ ꓟꓲ ꓟꓽ ꓑ ꓙꓰ꓿ ꓪꓴ-ꓢ ꓔꓯ ꓣꓱꓽ ꓙˍ ꓟ ꓟꓲ ꓕꓱ ꓟ ꓟꓲ ꓟꓽ ꓑ ꓙꓰ꓿ ꓬꓲ ꓕꓲ ꓡꓲꓹ ꓥꓳ꓿ ꓖꓳ ꓡꓱ ꓠꓬꓲ ꓪꓽ ꓘꓴ ꓦꓲ ꓗꓪ ꓙꓲ-ꓢꓴ ꓪꓴ-ꓢ ꓔꓯ ꓪꓴꓸ ꓓꓵ ꓕꓱ ꓠꓹ ꓟ ꓬꓲ ꓟꓽ ꓛꓵꓳ ꓐꓯ ꓠꓬꓲ ꓟꓸ ꓟꓲ ꓟꓽ ꓥ꓿ ꓪꓴ-ꓢ ꓟꓲꓽ ꓗꓪ ꓑꓯꓹ ꓡꓯꓽ ꓘꓳ ꓟꓽ ꓛꓵꓳ ꓐꓯˍ ꓟ ꓡꓰ ꓐꓰ ꓗꓷ ꓡꓰˍ ꓥ꓿ ꓦ ꓗꓪ ꓢꓯꓼ ꓐꓽ ꓡꓰ ꓓꓴ ꓬꓲ ꓚꓱꓹ ꓥ꓿ ꓖꓳ ꓡꓱ ꓠꓬꓲ ꓩꓰ-ꓢꓲ-ꓐꓴ ꓠ ꓠꓹ ꓔꓬ ꓢꓴ ꓐꓴ ꓠꓴ ꓪꓽ ꓟꓲ ꓕ ꓠ ꓠꓹ ꓐꓯˍ ꓟ ꓠꓬꓲ ꓟꓽ ꓥ꓿ ꓠ ꓠꓹ ꓛꓬ ꓥꓳ꓿ ꓖꓳ ꓡꓱ ꓟꓲ ꓙꓲˍ ꓟ ꓔꓯ ꓠ ꓠꓹ꓾ ꓙꓲˍ ꓟ ꓢꓳ꓾ ꓟꓽ ꓙꓲˍ ꓟ ꓔꓯ ꓠꓬꓲ ꓡꓳ ꓩꓴ ꓗꓷ꓿ ꓖꓳ ꓡꓱ ꓢꓲ ꓠꓬꓲ ꓖꓳ ꓟ ꓔꓯ ꓡꓰ ꓠꓲꓹ ꓗꓪ ꓕꓽ ꓫꓵ ꓪꓽ ꓘꓴ ꓦꓲ ꓗꓪˍ ꓟꓲ ꓡ ꓢꓲ ꓠꓬꓲ ꓪꓴ-ꓢ ꓔꓯ ꓕꓲ ꓠꓲꓹ ꓕꓲ ꓪꓽ ꓪꓴꓸ ꓓꓵ ꓕꓱꓼ꓾ ꓕꓲ ꓠꓲꓹ ꓕꓲ ꓪꓽ ꓫꓱꓸ ꓖꓶ꓾ ꓕꓲ ꓠꓲꓹ ꓕꓲ ꓪꓽ ꓟꓸ ꓟꓲ ꓢꓳ꓾ ꓕꓲ ꓠꓲꓹ ꓕꓲ ꓪꓽ ꓟꓴꓽ ꓗꓪ ꓖꓪ ꓫꓱꓸ ꓖꓶ꓾ ꓪꓴ-ꓢ ꓟꓲꓽ ꓗꓪ ꓕꓲ ꓠꓲꓹ ꓕꓲ ꓪꓽ ꓑꓯꓹ ꓡꓯꓽ ꓘꓳ ꓢꓲ ꓠꓬꓲ ꓢꓯꓼ ꓕꓵꓼˍ ꓠꓬ ꓟꓲ ꓠꓯ ꓕꓱ ꓕꓲ ꓜꓶ ꓡꓳꓹ ꓬꓰˍ ꓟꓲ ꓝꓮꓲ ꓕꓲ ꓜꓶ ꓗꓪˍ ꓟꓲ ꓣꓱꓽ ꓠꓬ ꓕꓲ ꓠꓲꓹ ꓕꓲ ꓪꓽ ꓟꓴꓽ ꓗꓪ ꓗꓪˍ ꓟꓲ ꓛꓳꓽ ꓒꓯꓹ ꓐꓯ ꓖꓴ ꓟꓽ ꓓ꓿ ꓕꓲ ꓠꓲꓹ ꓕꓲ ꓪꓽ ꓟꓬꓱꓽ ꓬꓰ ꓗꓷ ꓟ ꓛꓳꓽ ꓒꓯꓹ ꓮꓽ ꓟꓬꓹ ꓜꓲꓼ ꓡꓯꓽ ꓘꓳ ꓢꓲ ꓠꓬꓲ ꓗꓹ ꓛꓲ ꓛꓲ ꓪꓴ-ꓢ ꓟꓲꓽ ꓙꓬ ꓗꓪ ꓔꓬ ꓪ ꓥꓳ ꓐꓰ ꓕꓱ ꓡꓱ ꓢꓯꓼ ꓖꓶ ꓠꓲꓹ ꓫꓵˍ ꓥꓳ꓿ ꓗꓪ ꓛꓲˍ ꓡꓰ ꓥꓳ ꓥ꓿